ꓪꓴ-ꓢ ꓐꓯ ꓘꓶ ꓔꓯ ꓠ ꓠꓹ ꓘꓳ ꓣꓴ ꓠꓹ ꓟ ꓥ ꓡꓳ꓿ ꓢꓯꓸ ꓔꓬ ꓟ ꓪꓴ-ꓢ ꓐꓯ ꓘꓶ ꓔꓯ ꓠꓬ ꓣꓱꓽ ꓥꓪ ꓚꓴ ꓗꓪ ꓐꓰ ꓑꓶ ꓶ ꓙꓽ ꓡ ꓥꓳ꓿ ꓟꓯ-ꓣꓲ ꓘꓵꓽ-ꓢꓲ-ꓟ-ꓢꓲ ꓢꓲ ꓡꓲ ꓗꓹ ꓛꓲ ꓟ ꓣꓱꓽ ꓛꓰ ꓠꓬ ꓮꓽ ꓙꓵ ꓢꓴ ꓕꓯ ꓢꓴ ꓗꓪ ꓮꓽ ꓙꓵ ꓢꓴ ꓐꓰ ꓕꓲ ꓪꓽ ꓮ ꓕꓯ ꓟꓲ ꓙꓳ ꓝꓲ ꓐꓰ ꓔ ꓪꓴꓸ ꓖꓳ ꓡꓱ ꓐꓯ ꓠꓲꓹ ꓫꓵ ꓟ ꓥ ꓡꓳ꓿ ꓠꓬꓲ ꓟꓲ ꓥ ꓟꓲ ꓢꓲ ꓒꓽ ꓡꓰ ꓖꓶ ꓡ ꓟ ꓮꓸ ꓓꓲ ꓬꓲ ꓙꓬ ꓟ ꓢꓲ ꓒꓽ ꓠꓬꓲ ꓠꓯꓸ ꓣꓳ ꓖꓳ ꓡꓱ ꓘꓳ ꓣꓴ ꓪ ꓟ ꓥ ꓡꓳ꓿ ꓕꓯ ꓟ ꓑꓶꓸ ꓓꓴ ꓣꓳ ꓪꓴ-ꓢ ꓐꓯ ꓘꓶ ꓗꓪ ꓐꓰ ꓢꓳ ꓣꓴ ꓠꓹ ꓟ ꓥꓪ ꓢꓲ ꓬꓰ ꓕꓳ ꓓꓻ ꓗꓷ ꓕꓯ ꓕꓲ ꓞꓲ ꓖꓳ ꓡꓱ ꓠꓲꓹ ꓫꓵ ꓟ ꓖꓳ ꓡꓱ ꓥ ꓡꓳ꓿ ꓟꓲ ꓘꓶ ꓕꓳ ꓶ 5 ꓕꓱ 23 ꓝꓲ ꓔꓯ ꓥꓪ ꓠꓲꓹ ꓫꓵ ꓡꓳ꓿ ꓖꓳ ꓡꓱ ꓥ ꓟꓲ ꓐꓱ-ꓡꓱ-ꓦꓱ ꓬꓲ ꓪꓴꓽ ꓕꓽꓳ꓾ ꓠꓴ ꓠꓬ ꓬꓴ-ꓓ ꓡ ꓞꓳ ꓬꓲ ꓔꓴ ꓬꓲ ꓔꓴ ꓗꓳ ꓡꓳ ꓗꓪ ꓣꓳˍ ꓟ ꓥ ꓟꓲ ꓢ ꓖꓪ ꓠꓽ ꓠꓴ ꓗꓳ ꓡꓳ ꓗꓪ ꓐꓰ ꓥꓪ ꓐꓱ ꓶ ꓬꓲ-ꓢꓷ-ꓡꓰ ꓔꓯ ꓙꓵꓽ ꓢꓴ ꓕꓲ ꓣꓳ ꓓꓳ ꓡ ꓥꓳ꓿ ꓬꓲ ꓚꓰ ꓠꓬ ꓮ ꓠꓱ ꓠꓱ ꓕꓯ ꓕꓲ ꓞꓲꓼ ꓕꓲ ꓑ ꓤꓲ ꓗꓪ ꓐꓰ ꓥ ꓡꓳ꓿ ꓖꓳ ꓡꓱ ꓠꓬꓲ ꓤ ꓦꓵ ꓠꓹ ꓟ ꓤ ꓟꓶ ꓤ ꓖꓳ ꓟ ꓬꓲ ꓤ ꓦꓵ ꓡ ꓗꓪ ꓛꓲ ꓬꓲ ꓪꓴꓽ ꓧꓪ ꓡꓰ ꓬꓲ ꓪꓽ ꓔꓯ ꓡꓯꓼ ꓙꓱ ꓖꓶ ꓩꓴ ꓗꓷꓳ ꓐꓯ ꓡꓳ꓿ ꓕꓲ ꓘꓳ ꓡꓰ ꓕꓲ ꓘꓳ ꓕꓲ ꓘꓳ ꓕꓲ ꓧꓪ ꓮ ꓟꓶ ꓟ ꓡꓰ ꓐꓰ ꓘꓵꓽ-ꓢꓲ-ꓟ-ꓢꓲ ꓬꓰ-ꓢꓴ ꓦꓵ ꓟ ꓦꓬꓼ ꓠꓬꓲ ꓬꓰ-ꓢꓴ ꓦꓵ ꓑꓮꓲ ꓬꓰ-ꓢꓴ ꓦꓵ ꓟ ꓦꓬꓼ ꓠꓬꓲ ꓚꓬꓹ ꓟ ꓞꓲ ꓠꓬꓲ ꓓꓯ ꓣꓳ ꓖꓳ ꓡꓱ ꓘꓳ ꓣꓴ ꓪ ꓟ ꓖꓳ ꓡꓱ ꓥ ꓡꓳ꓿ ꓣꓳ ꓪꓴ-ꓢ ꓤ ꓠꓱ ꓐꓴ ꓙꓲ-ꓢꓴ ꓢꓲ ꓤ ꓐꓴ ꓠꓬ ꓕꓲ ꓘꓪ ꓡꓰ 3 ꓦ 4 ꓦ ꓓꓳ ꓡ ꓕꓯ ꓢꓲ ꓒꓽ ꓢꓯꓸ ꓬꓲꓼ ꓡ ꓟ ꓢꓯꓸ ꓬꓲꓼ ꓡ ꓑ ꓲ-ꓢꓲ-ꓔ ꓢꓯꓸ-ꓓꓰ ꓐꓯ ꓟ ꓔꓯ ꓣꓳ ꓖꓳ ꓡꓱ ꓓꓵꓽ ꓙ ꓛꓲ ꓡꓳ꓿ ꓖꓳ ꓟ ꓡꓰ ꓐꓰ 11 ꓦ ꓓꓳ ꓡ ꓕꓯ ꓕꓲ ꓘꓳꓼ ꓡꓱ ꓗꓪ ꓪꓴ-ꓢ ꓡꓰ ꓠꓬꓲ ꓙ ꓢꓲ ꓠꓬꓲ ꓪꓴ-ꓢ ꓣꓱꓽ ꓛꓰ ꓑꓶꓸ ꓓꓴ ꓫꓸ ꓟꓳ ꓓ ꓔ ꓡꓳ ꓐꓯ ꓟ ꓫꓸ ꓟꓳ ꓑꓮꓲ ꓫꓸ ꓟꓳ ꓟ ꓦꓬꓼ ꓠꓬꓲ ꓔꓯ ꓟꓲ ꓣꓳ ꓖꓳ ꓡꓱ ꓓꓵꓽ ꓙ ꓛꓲ ꓝꓮꓲ ꓠꓬ ꓟꓶ ꓟ ꓡꓰ ꓐꓰ 12 ꓦ ꓓꓳ ꓡ ꓟꓲ ꓮꓽ ꓟꓸ ꓟꓲ ꓪꓴ-ꓢ ꓔꓯ ꓢꓰꓸ ꓢꓴ ꓟꓽ ꓢꓰꓸ ꓢꓴ ꓮꓽ ꓙꓵ ꓠꓬ ꓬꓰ-ꓢꓴ ꓑꓮꓲ ꓘꓵꓽ-ꓢꓲ-ꓟ-ꓢꓲ ꓐꓯ ꓢꓲ ꓖꓳ ꓡꓱ ꓗꓹ ꓛꓲ ꓗꓪ ꓣꓳ ꓬꓲ ꓪꓴꓸ ꓕꓲ ꓠꓬꓲ 1st December ꓗꓪ ꓟꓲ ꓬꓲ ꓖꓳ ꓡꓱ ꓬꓰ ꓖꓳ ꓡꓱ ꓥꓳ꓿ ꓞꓳ ꓜꓲꓼ ꓪ ꓜꓲ ꓡꓰ ꓟꓽ ꓥ ꓐꓯ ꓥ ꓟꓲ ꓖꓳ ꓟ ꓡꓰ ꓐꓰ ꓣꓳ ꓫꓵꓽ ꓠꓬꓲ ꓛꓳꓼ ꓠꓬꓲ ꓖꓴ ꓡꓰ ꓗꓸ ꓠꓯꓸ ꓢꓲ ꓒꓽ ꓦꓬꓼ ꓠꓬꓲ ꓔꓯ ꓟꓲ ꓮ ꓕꓯ ꓟꓲ ꓳ ꓢꓲ ꓒꓽ ꓦꓬꓼ ꓠꓬꓲ ꓢꓲ ꓒꓽ ꓦꓬꓼ ꓠꓬꓲ ꓢꓲ ꓒꓽ ꓦꓬꓼ ꓠꓬꓲ ꓮ ꓕꓯ ꓛꓲ ꓡ ꓥꓪ ꓐꓯˍ ꓟ ꓔꓯ ꓮ ꓕꓯ ꓟꓲ ꓖꓳ ꓡꓱ ꓓꓵꓽ ꓙ ꓛꓲ ꓖꓳ ꓡꓱ ꓥ ꓡꓳ꓿ ꓕꓲ ꓐꓱ ꓢꓴ ꓕꓯ ꓞꓳ ꓜꓲꓼ ꓪꓽ ꓜꓲ ꓬꓰ ꓟꓽ ꓓ ꓟ ꓑꓶꓸ ꓓꓴ ꓪꓽ ꓟꓽ ꓘꓴ ꓢ ꓦꓬꓼ ꓪꓽ ꓟꓽ ꓘꓴ ꓛꓳꓽ ꓦꓬꓼ ꓪꓽ ꓟꓽ ꓘꓴ ꓕꓯ ꓠꓬ ꓕꓲ ꓐꓱ ꓢꓴ ꓠꓲꓹ ꓟ ꓠꓯꓸꓼ ꓪ ꓖꓳ ꓕꓯ ꓦ ꓦ ꓐꓰ ꓕꓲ ꓪꓺꓼ ꓪ ꓢꓲ ꓒꓽ ꓦꓬꓼ ꓠꓬꓲ ꓢꓯꓸ ꓟꓲ ꓮ ꓕꓯ ꓥ ꓟꓽ ꓢꓷ ꓮ ꓡ ꓖꓳ ꓡꓱ ꓗꓷ ꓡꓰ ꓗꓪ ꓖꓳ ꓡꓱ ꓔꓬ ꓟ ꓡꓳ ꓟꓴ ꓓ꓿ ꓖꓳ ꓠꓬꓲ ꓢꓲ ꓒꓽ ꓦꓬꓼ ꓠꓬꓲ ꓮ ꓕꓯ ꓥꓳ ꓠꓯ ꓮ ꓕꓯ ꓛꓲ ꓡ ꓥꓪ ꓐꓯˍ ꓟ ꓖꓳ ꓡꓱ ꓠ ꓠꓬꓲ ꓗꓪ ꓗꓪ ꓟꓲ ꓜꓲꓽ ꓓ ꓦꓬꓼ ꓥ꓿ ꓢꓲ ꓒꓽ ꓦꓬꓼ ꓠꓬꓲ ꓮ ꓕꓯ ꓥ ꓢꓲ ꓒꓽ ꓦꓬꓼ ꓠꓬꓲ ꓠꓬꓲ ꓟꓲ ꓠꓽ ꓟ ꓠꓬꓲ ꓥ ꓐꓯˍ ꓟ ꓠ ꓠꓬꓲ ꓗꓪ ꓟ ꓖꓳ ꓟ ꓡꓰ ꓣꓱꓽ ꓛꓰ ꓐꓯ ꓠ ꓗꓹ꓿ ꓕꓲ ꓐꓱ ꓢꓴ ꓠꓬ ꓢꓲ ꓒꓽ ꓦꓬꓼ ꓠꓬꓲ ꓮ ꓕꓯ ꓥꓳ ꓠꓬꓲ ꓟꓲ ꓠꓽ ꓟ ꓠꓬꓲ ꓟ ꓐꓯ ꓡꓰ ꓟꓽ ꓠ ꓠꓬꓲ ꓠꓬꓲ ꓓꓵꓽ ꓡꓰ ꓟꓽ ꓓꓵꓽ ꓡꓰ ꓖꓳ ꓡꓱ ꓐꓲ ꓙꓬ ꓟ ꓓꓵꓽ ꓡꓰ ꓟ ꓡꓳ ꓟꓴ ꓓ꓿ ꓖꓳ ꓟꓲ ꓪꓴ-ꓢ ꓤ ꓠꓲꓹ ꓐꓳ ꓣꓳ ꓖꓳ ꓡꓱ ꓟꓽ ꓗꓷ ꓡꓰ ꓖꓳ ꓡꓱ ꓥꓳ꓿ ꓕꓲ ꓕꓲ ꓦ ꓠꓬ ꓢꓲ ꓒꓽ ꓬꓰ-ꓢꓴ ꓙꓲ-ꓢꓴ ꓚꓬꓴ ꓢꓲ ꓒꓽ ꓦꓵ ꓡ ꓟ ꓦ ꓐ ꓐꓯ ꓢꓴ ꓣꓳ ꓖꓳ ꓡꓱ ꓬꓲ ꓔꓬ ꓖꓳ ꓟ ꓖꓳ ꓡꓱ ꓥꓳ꓿ ꓖꓳ ꓠꓬꓲ ꓕꓲ ꓟ ꓠꓬ ꓙꓽ ꓠꓲꓹ ꓕꓲ ꓫꓵꓽ ꓥꓳ꓿ ꓪꓴ-ꓢ ꓔꓯ ꓦ ꓡꓱˍ ꓡꓳ꓾ ꓪꓴ-ꓢ ꓔꓯ ꓙꓵꓻˍ ꓡꓳ꓾ ꓪꓴ-ꓢ ꓔꓯ ꓶꓼ ꓓꓰꓽ ꓪꓴꓸ ꓓꓵ ꓕꓱˍ ꓡꓳ ꓐꓯˍ ꓟ ꓠꓬ ꓙꓽ ꓠꓲꓹ ꓕꓲ ꓒꓳꓹ ꓗꓪ ꓐꓰ ꓓꓵꓽ ꓙꓽ ꓢꓲ ꓮꓽ ꓢꓴ ꓐꓯˍ ꓟ ꓡꓰ ꓐꓰ ꓢꓯꓸ ꓬꓲꓼ ꓡ ꓑꓮꓲ꓾ ꓢꓯꓸ ꓬꓲꓼ ꓡ ꓦꓬꓼ ꓠꓬꓲ꓾ ꓫꓸ ꓟꓳˍ ꓟ ꓑꓮꓲ꓾ ꓬꓰ-ꓢꓴ ꓦꓬꓼ ꓠꓬꓲ ꓝꓲ ꓠꓬ ꓞꓲ ꓠꓬꓲ ꓦ ꓡꓳꓹ ꓬꓰ ꓕꓯ ꓠꓬ ꓠꓬꓴ ꓬꓰ ꓐꓯ ꓢꓲ ꓠꓬꓲ ꓘꓳꓼ ꓫꓵꓽ ꓘꓳꓼ ꓫꓵꓽ ꓕꓲ ꓠꓬꓲ ꓘꓳꓼ ꓫꓵꓽ ꓐꓯˍ ꓟ ꓖꓳ ꓟ ꓔꓯ ꓖꓳ ꓡꓱ ꓓꓵꓽ ꓡ ꓛꓬ꓿ ꓕꓱ ꓟ ꓠꓬ ꓮꓸ ꓫꓵ ꓟꓯ ꓗꓴꓸ ꓙꓲ ꓣꓳ ꓐꓯ ꓠꓬ ꓓꓵꓽ ꓙꓽ ꓚꓱꓹ ꓦ ꓕꓲ ꓒꓳꓹ ꓗꓪ ꓖꓳ ꓡꓱ ꓥꓳ꓿ ꓕꓯ ꓦꓲ-ꓓꓲ-ꓡ ꓞꓳ ꓐꓴ ꓬꓲ ꓪꓽ ꓢꓷꓸ ꓠꓲꓹ ꓙꓳ ꓢꓴ ꓐꓴ ꓓꓵꓽ ꓙꓽ ꓚꓱꓹ ꓗꓪ ꓮꓸ ꓫꓵˍ ꓟꓲ ꓙꓳˍ ꓟ ꓥ ꓕ ꓑꓳꓸ ꓮꓽ ꓙꓵ ꓠꓬ ꓬꓲ ꓑꓰꓹ ꓐꓯ ꓠꓬ ꓬꓲ ꓶꓻ ꓥꓳꓽ ꓖꓳ ꓡꓱ ꓙꓳˍ ꓡꓳ꓿ ꓟꓳꓻ ꓓꓻˍ ꓟ ꓐꓯ ꓠꓬ ꓟꓽ ꓟꓳꓻ ꓓꓻˍ ꓟ ꓔꓯ ꓟ ꓠꓬ ꓟꓳꓻ ꓓꓻˍ ꓟ ꓕꓲ ꓫꓵꓽ ꓫꓵꓽ ꓮꓽ ꓙꓵ ꓠꓬ ꓗꓸ ꓠꓯꓸ ꓢꓴ ꓪ ꓬꓲ ꓶꓻ ꓥꓳꓽ ꓙꓳˍ ꓡꓳ꓿ ꓔꓯ ꓥꓳ ꓕꓯ ꓦꓲ ꓦꓲ ꓕꓲ ꓟ ꓟꓲ ꓣꓳ ꓟꓳꓻˍ ꓟ ꓠꓬ ꓦꓲ ꓮ ꓟꓶ ꓪꓽ ꓘꓴ ꓦꓲ ꓐꓯ ꓡꓯ꓿ ꓦꓲ ꓕꓲ ꓦꓲ ꓗꓪ ꓟꓲ ꓦꓲ ꓖꓳ ꓟ ꓠꓬ ꓣꓳ ꓟꓳꓻ ꓓꓳ ꓫꓬꓹ ꓡ ꓡ ꓞꓳ ꓫꓬꓹ ꓡ ꓟ ꓥꓳ꓿ ꓗꓪ ꓟꓲ ꓦꓲ ꓖꓳ ꓟ ꓬꓲ ꓗꓸ ꓠꓯꓸ ꓢꓴ ꓪ ꓬꓲ ꓶꓻ ꓥꓳꓽ ꓙꓳˍ ꓡꓳ꓿ ꓮꓸ ꓫꓵ ꓑꓶꓸ ꓓꓴ ꓐꓯ ꓠꓬ ꓦꓲ ꓖꓳ ꓟ ꓠꓬ ꓫꓬꓹ ꓠꓹ ꓐꓯ ꓖꓶ ꓦꓲ ꓖꓳ ꓟ ꓟꓽ ꓒꓬꓱꓼ ꓡ ꓕꓯ ꓦꓲ ꓫꓬꓹ ꓢꓴ ꓠꓬ ꓥꓪ ꓦꓲ ꓮ ꓡꓲ ꓐꓰ ꓫꓬꓹ ꓮ ꓡꓲ ꓑꓳ ꓙ ꓮ ꓡꓲ ꓬꓲ ꓒꓬꓱꓼ ꓮ ꓡꓲ ꓬꓰ ꓐꓯˍ ꓟ ꓓꓵꓽ ꓙ꓿ ꓖꓳ ꓠꓬ ꓖꓳ ꓟ ꓠꓬ ꓚꓳ ꓚꓳ ꓟ ꓬꓲ ꓶ ꓥꓳ ꓠꓴ꓿ ꓖꓳ ꓠꓬ ꓟꓳꓻ ꓓꓻ ꓟ ꓠꓬ ꓒꓲꓼ ꓬꓰ ꓓ ꓐꓬ ꓡꓰ ꓓ꓿ ꓖꓳ ꓟꓲ ꓟꓳꓻ ꓟꓽ ꓓ ꓟ ꓠꓬ ꓟꓽ ꓐꓬ ꓡꓰ ꓟꓽ ꓒꓲꓼ ꓬꓰ꓿ ꓮ ꓢꓴ ꓐꓯ ꓦꓲ ꓓꓲ ꓡ ꓞꓳ ꓢꓲ ꓠꓲ ꓙꓳ ꓢꓴ ꓬꓰ ꓐꓯ ꓟ ꓠꓬ ꓔꓯ ꓥꓪ ꓟꓲ ꓥꓳ ꓔꓱꓹ ꓥꓪ ꓟꓲ ꓥꓳ ꓪꓴ-ꓢ ꓙꓳ ꓡꓳ ꓐꓯ ꓟ ꓠꓬ ꓢꓲ ꓥ ꓥꓳ ꓡꓱ ꓥꓳ꓿ ꓖꓳ ꓠꓬ ꓬꓲ-ꓢꓷ-ꓡꓰ ꓦꓲ-ꓐꓱ-ꓣꓴ ꓦꓬꓼ ꓠꓬꓲ ꓗꓪ ꓪꓴ-ꓢ ꓔꓯ ꓬꓲ ꓪꓽ ꓟꓽ ꓟꓳꓻ ꓠꓬꓲ ꓬꓲ ꓑꓰꓹ ꓟꓽ ꓥ ꓬꓲ ꓦ ꓡꓰ ꓥ꓿ ꓖꓳ ꓟꓲ ꓙꓳ ꓢ ꓗꓪ ꓟꓲ ꓟꓲ ꓠꓯ ꓞꓳ ꓤ ꓐꓴ ꓠ ꓠꓹ ꓗꓴꓸ ꓕꓲ ꓒꓳꓹ ꓗꓪ ꓐꓯ ꓪꓴ-ꓢ ꓠꓬ ꓞꓳ ꓤ ꓒꓲꓼ ꓡ ꓢꓴ ꓢꓲ ꓒꓽ ꓬꓰ-ꓢꓴ ꓙꓲ ꓠꓬ ꓧꓪꓽ ꓖꓳ ꓓꓱ ꓒꓲꓼ ꓡ ꓬꓲ ꓔꓯ ꓣꓳ ꓟꓳꓻ ꓡꓳ ꓫꓱꓹ ꓪ ꓓꓻ ꓥ꓿ ꓕꓱ ꓡꓳ ꓠꓬꓲ ꓖꓳ ꓠꓬꓲ ꓧꓪꓽ ꓖꓳ ꓓꓱ ꓥ ꓟ ꓢꓲ ꓒꓽ ꓬꓰ-ꓢꓴ ꓙꓲ-ꓢꓴ ꓬꓲ ꓖꓳ ꓓꓱ ꓠꓬ ꓐꓬ ꓡꓳ ꓡꓯ ꓛꓱꓼ ꓡꓳ ꓡꓯ꓿ ꓖꓳ ꓟꓲ ꓟꓳꓻ ꓟꓽ ꓓ ꓟ ꓪꓴ-ꓢ ꓙꓳ ꓫꓵ꓿ ꓖꓳ ꓠꓬꓲ ꓬꓲ ꓪꓽ ꓓꓵꓽ ꓡ ꓚꓱꓹ ꓗꓪ ꓮꓸ ꓫꓵˍ ꓟꓲ ꓬꓲ ꓑꓰꓹ ꓙꓳ ꓐꓳ ꓠꓬ ꓗꓸ ꓠꓯꓸ ꓢꓴ ꓗꓪ ꓬꓲ ꓶꓻ ꓥꓳ ꓬꓲ ꓦ ꓙꓳ ꓐꓯ ꓖꓳ ꓡꓱ ꓥꓳ꓿ ꓮ ꓟꓶ ꓣꓳ ꓪꓴ-ꓢ ꓔꓯ ꓪꓴꓸ ꓓꓵ ꓕꓱ ꓡꓳ ꓐꓯ ꓟ ꓬꓲ ꓜꓲ ꓐꓯ ꓠꓬ ꓣꓳ ꓓꓵꓽ ꓙꓽ ꓓꓵꓽ ꓙꓽ ꓟ ꓗꓪ ꓐꓰ ꓒꓲꓼ ꓡ ꓢꓴ꓾ ꓓꓵꓽ ꓙꓽ ꓟ ꓗꓪ ꓐꓰ ꓬꓲ ꓑꓰꓹ ꓒꓲꓼ ꓡ ꓢꓴ꓿ ꓢꓲ ꓒꓽ ꓬꓰ-ꓢꓴ ꓙꓲ-ꓢꓴ ꓟꓲ ꓕꓱ ꓟ ꓔꓯ ꓬꓲ ꓜꓲ ꓟꓸ ꓖꓶˍ ꓥ꓿ ꓮ ꓡꓲ ꓐꓯ ꓐꓯ ꓠꓬ ꓟ-ꓕꓲ ꓕꓳ ꓶ ꓗꓪ ꓥꓪ ꓠꓴ ꓪꓽ ꓠꓬ ꓦꓬꓼ ꓛꓳꓽ ꓕ ꓧꓪ ꓐꓰ ꓖꓳ ꓡꓱ ꓐꓯˍ ꓥ꓿ ꓖꓳ ꓟꓲ ꓥꓪ ꓠꓴ ꓪꓽ ꓔꓯ ꓐꓯ ꓖꓶˍ ꓠꓬꓲ ꓥꓪ ꓠꓽ ꓠꓴ ꓪꓽ ꓔꓯ ꓟꓬ ꓢꓲꓽ ꓡꓰ ꓡꓳꓸ ꓢꓲ ꓥ ꓟꓲ ꓦꓯꓸ ꓠꓲꓹ ꓕꓽ ꓙꓵ꓿ ꓠꓴ ꓪꓽ ꓡꓰ ꓟꓬ ꓢꓲꓽ ꓡꓰ ꓡꓳꓸ ꓢꓲ ꓦꓯꓸ ꓠꓲꓹ ꓙꓵˍ ꓠꓬ ꓝꓴꓲ ꓬꓰ ꓗꓷꓳ ꓐꓰ ꓖꓳ ꓡꓱ ꓐꓯˍ ꓥ꓿ ꓬꓲ-ꓢꓷ-ꓡꓰ ꓞꓳ ꓐꓳ ꓦꓬꓼ ꓠꓬꓲ ꓕꓯ ꓠꓬ ꓦꓲ-ꓐꓱ-ꓣꓴ ꓡ ꓞꓳ ꓐꓳ ꓬꓲ ꓪꓽ ꓦꓬꓼ ꓠꓬꓲ ꓕꓯ ꓠꓬ ꓓꓵꓽ ꓙꓽ ꓢꓲ ꓛꓬ ꓡꓰ ꓟ ꓖꓳ ꓔꓯ ꓛꓬ ꓡꓰ ꓡꓳ ꓟꓽ ꓐꓯ꓾ ꓟꓽ ꓐꓯ꓿ ꓖꓳ ꓟꓲ ꓛꓬ ꓡꓰ ꓗꓸ ꓠꓯ ꓬꓲ ꓓꓳ ꓡ ꓟ ꓢꓲ ꓡꓰ ꓳ ꓛꓬ ꓡꓰ ꓐꓰ ꓬꓲ ꓪꓽ ꓖꓳ ꓡꓱ ꓐꓯ ꓪ ꓫꓵ꓿ ꓮ ꓟꓶ ꓣꓳ ꓪꓴ-ꓢ ꓔꓯ ꓶꓼ ꓓꓰ ꓪꓴꓸ ꓓꓵ ꓕꓱ ꓡꓳ ꓐꓯ ꓟ ꓠꓬ ꓬꓲ ꓒꓬꓱꓽ ꓡꓰ ꓟ ꓥ꓿ ꓕꓯꓽ ꓢꓲ ꓕꓯꓽ ꓞꓳ ꓗꓪ ꓠꓬ ꓟꓽ ꓬꓳ ꓚꓬ ꓠꓽ ꓟ ꓥ꓿ ꓖꓳ ꓟꓲ ꓬꓲ ꓓꓽ ꓟ ꓟ ꓥ꓿ ꓖꓳ ꓡꓱ ꓥꓳ꓿ ꓖꓳ ꓠꓬꓲ ꓢꓲ ꓒꓽ ꓬꓰ-ꓢꓴ ꓙꓲ-ꓢꓴ ꓡꓰ ꓒ-ꓡꓲ-ꓢꓷ ꓐꓴ ꓬꓴ-ꓔ ꓡ ꓞꓳ ꓧꓳꓹ ꓟꓴ ꓢꓴ ꓔꓯ ꓕꓼ ꓟ ꓠꓬ ꓖꓳ ꓡꓱ ꓠꓴ ꓪꓽ ꓠꓬ ꓒꓲꓽ ꓕꓽ ꓪꓴ ꓡꓰ ꓬꓰ ꓥ꓿ ꓠꓴ ꓪꓽ ꓠꓬ ꓡꓯꓼ ꓒꓯꓹ ꓞꓲꓽ ꓗꓶꓸ ꓗꓶꓸ꓾ ꓠꓴ ꓪꓽ ꓠꓬ ꓐꓯ ꓞꓲꓽ ꓗꓶꓸ ꓗꓶꓸ ꓠꓯꓸ ꓠꓯꓸ ꓪ ꓓꓻ ꓥ ꓟ ꓠꓴ ꓪꓽ ꓟꓽ ꓫꓬ꓿ ꓠꓴ ꓪꓽ ꓠꓬ ꓞꓲ ꓐꓰ ꓔꓲ ꓒꓴ ꓮꓽ ꓟꓬꓹ ꓔꓬ ꓡꓳ ꓬꓰ꓿ ꓚꓴ ꓚꓴ ꓟ ꓠꓲꓹ ꓟ ꓠꓯꓸ ꓪ ꓠꓴ ꓪꓽ ꓬꓰ ꓫꓵꓽ ꓟꓽ ꓥ꓿ ꓠꓴ ꓪꓽ ꓠꓬ ꓪꓴ-ꓢ ꓔꓯ ꓪꓴꓸ ꓓꓵ ꓕꓱ ꓡꓳ ꓬꓰ꓿ ꓬꓲ ꓚꓲ ꓐꓯ ꓠꓬ ꓠꓲꓹ ꓟ ꓗꓪ ꓐꓯ ꓬꓰ ꓫꓵꓽ ꓟꓽ ꓥ꓿ ꓐꓯ ꓢꓲ ꓮ ꓡꓲ ꓐꓯ ꓐꓯ ꓠꓬ ꓮꓸ ꓧꓶꓽ ꓚꓲ ꓟꓰ ꓓ ꓟ ꓡꓱꓽ ꓞꓳ ꓐꓯ ꓗꓪ ꓐꓰ ꓐꓯ ꓫꓵꓽ ꓥ꓿ ꓖꓳ ꓠꓬꓲ ꓣꓳ ꓠꓬ ꓬꓲ ꓧꓪ ꓪꓴ-ꓢ ꓔꓯ ꓪꓴꓸ ꓓꓵ ꓕꓱˍ ꓡꓳ꓿ ꓮ ꓟꓶ ꓬꓰ-ꓢꓴ ꓦꓵ ꓐꓯˍ ꓟ ꓔꓯ ꓣꓳ ꓬꓲ ꓜꓲ ꓐꓯ ꓠꓬ ꓣꓳ ꓟꓽ ꓟꓳꓻ ꓠꓬꓲ꓾ ꓟꓽ ꓟꓳꓻ ꓠꓬꓲ ꓐꓯ ꓠꓴ ꓔ꓿ ꓖꓳ ꓟꓲ ꓢꓲ ꓒꓽ ꓬꓰ-ꓢꓴ ꓚꓵ ꓚꓵ ꓦꓵ ꓡꓳ ꓐꓯˍ ꓟ ꓠꓬ ꓣꓳ ꓧꓪꓸ ꓛꓲ ꓢꓲ ꓠꓬꓲ ꓣꓳ ꓬꓰˍ ꓟ ꓥ ꓟ ꓑꓶꓸ ꓓꓴ ꓓꓵꓽ ꓙˍ ꓟ ꓠꓬ ꓘꓶꓸ ꓬꓰ ꓚꓰꓼˍ ꓡꓳ ꓐꓯˍ ꓟ ꓕꓲ ꓟ ꓥꓳ꓿ ꓕꓲ ꓟ ꓑꓶꓸ ꓓꓴ ꓥꓳꓽ ꓙꓱ ꓕꓳ ꓶ 4 ꓕꓱ 24 ꓝꓲ ꓪ ꓮ ꓡꓲ ꓐꓯˍ ꓐꓯ ꓠꓬ ꓠꓴ ꓪꓽ ꓠꓲꓹ ꓟ ꓔꓯ ꓧꓪꓸ ꓛꓲ ꓤ ꓟꓳ ꓙꓵꓽ꓿ ꓮ ꓡꓲ ꓐꓯ ꓠꓬ ꓠꓴ ꓪꓽ ꓤꓲ ꓦꓬꓼ ꓠꓬꓲ ꓗꓪ ꓒꓬꓱꓼ ꓡ ꓠꓹ ꓟ ꓟꓽ ꓒꓬꓱꓼ ꓡ ꓠꓬ ꓮꓽ ꓙꓵ ꓠꓬ ꓠꓴ ꓪꓽ ꓠꓲꓹ ꓟ ꓗꓪ ꓪꓴꓸ ꓔꓴˍ ꓡꓳ ꓡꓰ ꓐꓯˍ ꓥ꓿ ꓝꓲ ꓠꓬ ꓢꓲ ꓒꓽ ꓬꓰ-ꓢꓴ ꓙꓲ-ꓢꓴ ꓡꓰ ꓡꓴꓽ ꓘꓹ ꓕꓳ ꓶ 4 ꓕꓱ 46 ꓝꓲ 47 ꓝꓲ ꓪ ꓟ ꓠꓬ ꓞꓳ ꓙꓲ ꓠꓬ ꓬꓲ ꓠꓲꓹ ꓟ ꓠꓯꓸꓼ ꓗꓪ ꓙꓲˍ ꓟ ꓫ ꓗꓷ ꓔ ꓟ ꓑꓶꓸ ꓓꓴ ꓙꓲˍ ꓟ ꓓꓳ ꓡ ꓡꓳ꓿ ꓖꓳ ꓟ ꓡꓰ ꓐꓰ ꓞꓳ ꓥꓶ ꓠꓬ ꓠꓲꓹ ꓟ ꓠꓯꓸꓼ ꓗꓪ ꓥꓶˍ ꓟ ꓓꓻˍ ꓟ ꓑꓶꓸ ꓓꓴ ꓥꓶˍ ꓟ ꓓꓳ ꓡ ꓡꓳ꓿ ꓞꓳ ꓤ ꓠꓲꓹ ꓟ ꓠꓯꓸꓼ ꓗꓪ ꓮꓸ ꓫꓵ ꓐꓲ ꓢ ꓠꓬ ꓓꓳ ꓡ ꓡꓳ ꓐꓰ ꓖꓳ ꓡꓱ ꓐꓯˍ ꓥ꓿ ꓖꓳ ꓠꓬꓲ ꓢꓲ ꓒꓽ ꓬꓰ-ꓢꓴ ꓙꓲ-ꓢꓴ ꓠꓬ ꓬꓲ ꓤ ꓬꓲ ꓠꓬꓲ ꓣꓳ ꓐꓳ ꓔꓯ ꓟꓸ ꓖꓶˍ ꓟ ꓠꓬ ꓒꓲ-ꓕ ꓗꓪ ꓡꓰ ꓕꓼ ꓬꓰ꓿ ꓒꓲ-ꓕ ꓗꓪ ꓠꓬ ꓟꓽ ꓬꓳ ꓚꓬ ꓐ ꓠꓬ ꓬꓳ ꓠꓽ ꓬꓳ ꓚꓬ ꓪ ꓟꓲ ꓬꓳ ꓚꓬ ꓐ ꓠꓬ ꓠꓲꓹ ꓟ ꓠꓯꓸꓼ ꓗꓪ ꓬꓰ ꓐꓯˍ ꓥ꓿ ꓖꓳ ꓡꓱ ꓥꓪ ꓟ ꓖꓳ ꓠꓬꓲ ꓣꓳ ꓔꓯ ꓠꓬ ꓠꓲꓹ ꓟ ꓠꓯꓸꓼ ꓗꓪ ꓐꓰ ꓬꓲ ꓧꓪꓽ ꓪꓴ-ꓢ ꓔꓯ ꓙꓳ ꓒꓵꓽ ꓠꓹ ꓟ ꓐꓱ ꓖꓶ꓾ ꓬꓲ ꓧꓪꓽ ꓪꓴ-ꓢ ꓔꓯ ꓒꓵꓽ ꓠꓹ ꓟ ꓐꓱ ꓖꓶ꓾ ꓬꓲ ꓧꓪꓽ ꓪꓴ-ꓢ ꓔꓯ ꓪꓴꓸ ꓓꓵ ꓕꓱ ꓠꓹ ꓟ ꓐꓱ ꓖꓶ ꓠꓬ ꓠꓲꓹ ꓟ ꓠꓯꓸꓼ ꓗꓪ ꓓꓵ ꓡ ꓝꓲ ꓠꓹ ꓔ ꓡꓳ ꓐꓯˍ ꓟ ꓣꓳ ꓔꓯ ꓖꓳ ꓡꓱ ꓟꓸ ꓡ ꓟ ꓖꓳ ꓡꓱ ꓥ ꓡꓳ꓿ ꓖꓳ ꓠꓬ ꓣꓳ ꓬꓰ-ꓢꓴ ꓟ ꓐꓰ ꓗꓴꓸ ꓙꓲ ꓙꓳ ꓢꓲ ꓮꓸ ꓘꓶꓸ ꓬꓰ ꓚꓬ ꓟ ꓣꓳ ꓮ ꓕꓯ ꓟꓲ ꓬꓰ-ꓢꓴ ꓟ ꓐꓰ ꓗꓴꓸ ꓙꓲ ꓙꓳ ꓢꓲ ꓠꓬ ꓣꓳ ꓕꓯ ꓟꓽ ꓚꓬ ꓟꓽ ꓓ ꓟ ꓢ ꓣꓳ ꓢ ꓧꓳꓽ ꓕꓱ ꓡꓱ ꓙꓳˍ ꓡꓳ꓿ ꓡꓳ ꓟꓲ ꓥꓳ ꓐꓯ ꓠꓬ ꓕꓯ ꓜꓻ ꓢ ꓜꓻ ꓡꓯ ꓟꓲ ꓓ ꓟꓲ ꓓ ꓟꓲ ꓐꓳ ꓡꓰ ꓢꓲ ꓮ ꓘꓶꓸ ꓬꓰ ꓚꓬ ꓟ ꓣꓳ ꓮ ꓘꓶꓸ ꓢꓯꓼ ꓥ ꓕꓲ ꓠꓬ ꓟ-ꓡꓲ ꓠꓬꓲ ꓠꓬ ꓬꓳ-ꓢꓯꓼ ꓥꓳ꓿ ꓝꓲ ꓠꓬ ꓫꓵꓽ ꓥ ꓐꓯ ꓠꓬ ꓮꓸ ꓟꓴꓽ ꓡꓳ ꓕꓴ ꓙꓱꓽ ꓤ ꓦꓲ ꓮꓸ ꓟꓴꓽ ꓡꓳ ꓕꓴ ꓕꓱ ꓢ ꓫꓵꓽ ꓔꓯ ꓠꓬ ꓣꓳ ꓟꓽ ꓐꓯ ꓪ ꓟꓲ ꓣꓳ ꓟꓽ ꓢꓲ ꓟꓽ ꓓ ꓟꓽ ꓓꓵꓽ ꓔ ꓟꓽ ꓓ ꓟ ꓕꓲ ꓟ ꓥ ꓡꓳ꓿ ꓝꓲ ꓠꓬ ꓟꓽ ꓚꓬ ꓟꓲ ꓟꓽ ꓓ ꓠꓬ ꓟꓽ ꓔ ꓟꓲ ꓟꓽ ꓚꓬ ꓟꓽ ꓓ ꓐꓯ ꓔ ꓟ ꓥ ꓜꓻ ꓬꓰ ꓜꓻ ꓑꓳ ꓐꓴ ꓐꓯ ꓠꓹ ꓟ ꓠꓬ ꓮ ꓣꓳ ꓡꓳꓸ ꓢꓴ ꓝꓲ ꓠꓬ ꓢꓷꓸ ꓠꓲꓹ ꓙꓳ ꓢꓴ ꓝꓲ ꓠꓬ ꓒꓲ-ꓡ ꓪ ꓔꓲ ꓕꓱ ꓗꓪ ꓟ ꓬꓲ ꓜꓲ ꓐꓯ ꓠꓬ ꓟꓽ ꓚꓬꓼ ꓠꓬ ꓟꓽ ꓓ꓿ ꓖꓪ ꓟꓲ ꓮ ꓘꓶꓸ ꓬꓰ ꓚꓬꓹ ꓟ ꓠꓬꓲ ꓖꓳ ꓠꓬ ꓟꓽ ꓓ꓿ ꓖꓪ ꓟꓲ ꓣꓳ ꓢꓳ ꓜꓴ ꓠꓬ ꓖꓳ ꓡꓱ ꓙꓳ ꓡꓳ꓿ ꓖꓳ ꓠꓬꓲ ꓟꓲ ꓥꓪ ꓓꓴ ꓓꓴ ꓐꓰ ꓬꓲ ꓪꓽ ꓙ ꓖꓪ ꓮ ꓔꓯ ꓖꓳ ꓡꓱ ꓢꓳ ꓠꓬꓲ ꓢ ꓟ-ꓡꓲ꓾ ꓟ-ꓡꓲ ꓕꓲ ꓕꓲ ꓣꓳ ꓠꓬ ꓟꓴꓽ ꓗꓪ ꓜꓲ ꓓꓴ ꓡ ꓬꓲ ꓠꓬ ꓬꓲ ꓶ ꓬꓲ ꓮꓽ ꓘꓶꓸ ꓙꓲ ꓥꓳ ꓡꓯ꓿ ꓬꓲ ꓢꓲꓽ ꓫꓬ ꓟ ꓙꓲ ꓫꓬ ꓟ ꓤ ꓟꓶ ꓡꓯꓸ ꓞꓲ ꓐꓯ ꓦ ꓠꓬꓲ ꓬꓲ ꓮꓽ ꓘꓶꓸ ꓬꓲ ꓶ ꓬꓲ ꓮꓽ ꓘꓶꓸ ꓙꓲ꓿ ꓟꓴꓽ ꓗꓪ ꓜꓲ ꓓꓴ ꓡꓰ ꓬꓲ ꓔꓯ ꓟ-ꓡꓲ ꓳ꓾ ꓠꓴ ꓔꓯ ꓠꓴ ꓖꓳ ꓓꓱ ꓪ ꓤ ꓖꓶ ꓡ ꓐꓯ ꓬꓲ ꓘꓶꓸ ꓕꓲ ꓦꓲ ꓓꓽ ꓟ ꓗꓷ ꓡꓯ꓿ ꓖꓳ ꓡꓱ ꓥꓳ꓿ ꓬꓲ ꓟꓽ ꓓꓵꓽ ꓔ ꓟ ꓖꓳ ꓐꓯ ꓗꓴ ꓓꓴ ꓖꓳ ꓠꓬꓲ ꓟ-ꓕꓲ ꓕꓳ ꓶ ꓮ ꓢꓳ ꓡꓴꓽ ꓘꓹ ꓕꓳ ꓶ 1 ꓕꓱ 29 ꓝꓲ ꓡꓰ ꓐꓯ ꓐꓯ ꓠꓬ ꓐꓯ ꓘꓶ ꓕꓱ ꓟ ꓗꓪ ꓐꓰ ꓟ-ꓡꓲ ꓮꓽ ꓘꓶꓸ ꓓꓵꓽ ꓙ ꓫꓸ ꓢꓲ ꓐꓯ ꓘꓶ ꓕꓱ ꓟ ꓮꓸ ꓫꓵ ꓔꓯ ꓐꓯ ꓟꓽ ꓢꓷ ꓐꓰ ꓓꓵꓽ ꓙ ꓔꓬ ꓡꓳ꓿ ꓞꓹ ꓞꓹ ꓬꓲ ꓫꓵꓻ ꓟꓽ ꓓꓵꓽ ꓙ ꓔ ꓟꓽ ꓥꓳ ꓡꓳꓸ ꓔ ꓟ ꓗꓪ ꓠꓴ ꓖꓳ ꓓꓱ ꓪ ꓤ ꓖꓶ ꓡ ꓐꓯ ꓦ ꓠꓬꓲ ꓓꓵꓽ ꓙ ꓫꓸ ꓡꓳ꓿ ꓗꓷ ꓓꓵꓽ ꓙ ꓖꓶ ꓡꓳ꓿ ꓗꓪ ꓟꓲ ꓟ-ꓡꓲ ꓪꓴꓽ ꓕꓽ ꓙꓳ ꓞꓳ ꓤ ꓗꓪ ꓐꓰ ꓡ ꓟ ꓟꓽ ꓥ꓿ ꓢꓲꓽ ꓫꓬ ꓟ ꓗꓪ ꓐꓰ ꓡ ꓟ ꓥ ꓡꓳ꓿ ꓠꓴ ꓠꓬ ꓤ ꓕꓱ ꓡꓱ ꓦꓵꓻ ꓡ ꓬꓲ ꓔꓯ ꓚꓬꓴ ꓢꓲ ꓒꓽ ꓟꓬꓱꓽ ꓗꓷ ꓠ ꓗꓹ ꓐꓯ ꓠꓯ ꓳ ꓮ ꓡꓯ ꓖꓳ ꓥ ꓐꓯ ꓕꓯ ꓠꓽ ꓥꓪ ꓘꓳ ꓣꓴ ꓠ ꓔ ꓥꓳ꓾ ꓥꓪ ꓠ ꓡꓳꓸ ꓛꓲ ꓥꓳ ꓐꓯ ꓬꓲ ꓖꓳ ꓡꓱ ꓓꓵꓽ ꓙ ꓛꓬ ꓥ꓿ ꓕꓯ ꓟ ꓑꓳꓸ ꓓꓴ ꓬꓲ ꓪꓴꓸ ꓕꓲ ꓣꓳ ꓬꓲ ꓠꓬ ꓮꓸ ꓫꓵ ꓗꓹ ꓡꓳ ꓐꓯ ꓠꓬ ꓙꓲ ꓫꓬ ꓟ ꓥ ꓤ ꓟꓶ ꓡꓯꓸ ꓚꓵ ꓬꓲ ꓤꓲ ꓬꓲ ꓔꓯ ꓬꓲ ꓶ ꓬꓲ ꓙꓵꓽ ꓐ ꓡ ꓟ ꓕꓲ ꓣꓳ ꓥ ꓟꓲ ꓕꓲ ꓬꓰ ꓡꓰ ꓗꓷ ꓡꓰ ꓐꓯ ꓠꓬ ꓬꓲ ꓡꓲꓽ ꓬꓲ ꓒꓰꓼ ꓟꓽ ꓠꓽ ꓠ ꓗꓷ ꓡꓰ ꓠ ꓔ ꓟ ꓬꓲ ꓚꓱꓹ ꓔꓯ ꓘꓳ ꓙꓰ ꓢꓲ ꓠꓬꓲ ꓗꓷ ꓡ ꓒꓲꓸ ꓟ ꓗꓷ ꓡꓰ ꓗꓪ ꓟ ꓫꓵꓽ ꓔꓯ ꓘꓳ ꓙꓰ ꓢꓲ ꓠꓬꓲ ꓪꓴ-ꓢ ꓐꓯ ꓘꓶ ꓔꓯ ꓬꓲ ꓠ ꓠꓹ ꓬꓲ ꓡꓲꓽ ꓬꓲ ꓒꓰꓼ ꓑꓲ ꓡ ꓠꓹ ꓟ ꓠꓬ ꓦꓲ ꓢꓲ ꓒ ꓧꓪ ꓦꓲ ꓢꓲ ꓒ ꓐꓯ ꓕꓲ ꓪꓽ ꓔꓬ ꓢꓲ ꓠꓬꓲ ꓤꓲ ꓠꓬꓲ ꓙꓳ ꓠ ꓔꓳ ꓫꓵꓽ ꓗꓪ ꓟꓲ ꓬꓲ ꓡꓲꓽ ꓬꓲ ꓒꓰꓼ ꓔꓯ ꓟꓽ ꓘꓳ ꓣꓴ ꓙꓳ ꓥ ꓝꓲ ꓪꓴ-ꓢ ꓠꓲꓹ ꓡꓶꓽ ꓥ ꓟ ꓠꓬ ꓮ ꓡꓲ ꓟꓽ ꓬꓲ ꓥꓳ ꓬꓲ ꓖꓳ ꓡꓱ ꓘꓳ ꓣꓴ ꓥꓳ꓿ ꓬꓲ ꓒꓲꓼ ꓡ ꓠ ꓔ ꓟ ꓬꓲ ꓒꓲꓼ ꓬꓲ ꓚꓱꓹ ꓔꓯ ꓘꓳ ꓣꓴ ꓢꓲ ꓬꓲ ꓘꓳ ꓣꓴ ꓗꓪ ꓟ ꓕꓲ ꓫꓵꓽ ꓖꓳ ꓡꓱ ꓥꓳ꓿ ꓠꓬꓲ ꓟ ꓕꓲ ꓟ ꓠꓬ ꓫꓵꓽ ꓥ ꓐꓯ ꓠꓬ ꓮ ꓡꓲ ꓟꓽ ꓬꓲ ꓥꓪ ꓫꓸ ꓔꓳ ꓓꓴ ꓡꓰ ꓥꓳ꓿ ꓟꓽ ꓫꓸ ꓔꓳ ꓡꓰ ꓔ ꓬꓳ-ꓢꓯꓼ ꓐꓯ ꓧꓪ ꓡꓯꓽ ꓘꓳ ꓠꓹ ꓟ ꓐꓯ ꓡꓯꓽ ꓘꓳ ꓔ ꓕꓲ ꓗ ꓕꓲ ꓗꓪ ꓡꓰ ꓟꓽ ꓔꓬ ꓟ ꓤ ꓠꓱ ꓫꓸ ꓔꓳ ꓓꓴ ꓥꓳ ꓕꓲ ꓫꓵꓽ ꓤ ꓟꓶ ꓤ ꓠꓬ ꓮ ꓘꓶ ꓥꓳ ꓐꓯ ꓔ ꓟ ꓠꓬ ꓮ ꓘꓶ ꓙꓲ ꓟ ꓮ ꓘꓶ ꓓꓻ ꓟ ꓤ ꓟꓶ ꓥꓳ ꓓꓳ ꓔꓬ ꓕꓲ ꓫꓵꓽ ꓟ ꓥ ꓐꓯ ꓞꓲ ꓮ ꓡꓲ ꓟꓽ ꓬꓰ ꓫꓸ ꓔꓳ ꓝꓲ ꓟꓽ ꓝꓲ ꓮ ꓡꓲ ꓟꓽ ꓬꓰ ꓪꓴ-ꓢ ꓥꓪ ꓡꓰ ꓕꓲ ꓪꓽ ꓣꓱꓽ ꓡꓳ ꓠ ꓠꓹ ꓓꓴ ꓥꓳ ꓐꓯ ꓟ ꓬꓲ ꓖꓳ ꓡꓱ ꓐꓯ ꓥ꓿ ꓝꓮꓲ ꓕꓲ ꓟ ꓠꓬ ꓖꓳ ꓕꓲ ꓠꓬ ꓠꓬꓲ ꓪ ꓮꓽ ꓘꓶꓸ ꓟꓽ ꓙꓳ ꓔ ꓠꓬ ꓛꓬꓻ ꓖꓴ ꓚꓵ ꓚꓵ ꓙꓳ ꓐꓯ ꓠꓬ ꓪ ꓛꓲ ꓡꓳ ꓡꓳ ꓫꓬ ꓥ꓿ ꓮ ꓡꓲ ꓟꓽ ꓣꓳ ꓞꓹ ꓞꓹ ꓚꓵ ꓚꓵ ꓟꓽ ꓚꓵ ꓚ ꓚ ꓟꓽ ꓧꓪ ꓠꓬꓲ ꓟꓲ ꓠꓬꓲ ꓪ ꓠꓬ ꓡꓳ ꓫꓵ ꓡ ꓟꓲ ꓮ ꓡꓲ ꓟꓽ ꓣꓳ ꓥ ꓚ ꓓꓵꓽ ꓙꓽ ꓗꓷ ꓫꓵꓽ ꓪ ꓠꓬꓲ ꓬꓲ ꓠꓽ ꓝꓮꓲ ꓕꓲ ꓟ ꓬꓲ ꓮꓽ ꓘꓶꓸ ꓠꓲꓹ ꓠꓵ ꓢꓲ ꓧꓪ ꓠꓹ ꓟ ꓙꓽ ꓡꓳ ꓔ ꓟ ꓬꓳ-ꓢꓯꓼ ꓡꓰ ꓥꓪ ꓔꓯ ꓥꓪ ꓠꓬ ꓮ ꓡꓲ ꓟꓽ ꓥ ꓡꓰ ꓥꓪ ꓦꓲ ꓛꓲ ꓙꓳ ꓡꓳ ꓕꓯ ꓥꓪ ꓔꓯ ꓡꓳ ꓡ ꓒꓬꓱ ꓬꓳ-ꓢꓯꓼ ꓓꓵꓽ ꓡꓰ ꓓꓵꓽ ꓡ ꓖꓳ ꓡꓰ ꓥ꓿ ꓥꓪ ꓔꓯ ꓡꓳ ꓡ ꓥ ꓝꓲ ꓮ ꓡꓲ ꓟꓽ ꓣꓳ ꓥꓪ ꓤ ꓖꓴ ꓟꓽ ꓙꓳ ꓗꓷ ꓡ ꓗꓷ ꓡꓰ ꓝꓲ ꓮ ꓡꓲ ꓟꓽ ꓣꓳ ꓐꓯ ꓟ ꓓꓵꓽ ꓡ ꓗꓷ ꓢꓴ ꓥꓳ ꓡꓰ ꓢꓴ ꓥꓳ ꓡꓰ ꓢꓴ ꓡꓳ ꓠꓬ ꓕꓲ ꓟ ꓠꓬ ꓫꓵꓽ ꓬꓰ ꓟ ꓠꓬ ꓟꓽ ꓛꓲ ꓐꓹ ꓐ ꓪꓴ-ꓢ ꓥꓪ ꓮ ꓡꓲ ꓗꓷ ꓡꓰ ꓗꓷ ꓡꓰ ꓮ ꓡꓲ ꓥ ꓥ ꓝꓲ ꓠꓴ ꓟꓲ ꓓꓳꓽ ꓓꓳ ꓡ ꓓꓴ ꓡꓰ ꓥ ꓪꓴꓸ ꓐꓯ ꓕꓯ ꓠꓬ ꓥꓪ ꓘꓳ ꓣꓴ ꓓꓴ ꓥꓳ ꓐꓯ ꓬꓲ ꓤꓲ ꓡꓯꓼ ꓙꓱ ꓗꓷ ꓢꓲ ꓬꓲ ꓖꓳ ꓓꓱ ꓡꓯꓼ ꓙꓱ ꓗꓷ ꓢꓲ ꓕꓲ ꓪꓺꓼ ꓣꓳ ꓕꓲ ꓫꓵꓽ ꓫꓵꓽ ꓑꓶꓸ ꓓꓴ ꓣꓳ ꓖꓳ ꓓꓱ ꓟꓽ ꓡꓯꓼ ꓙꓱ ꓐ ꓡ ꓪꓳ ꓫꓵꓽ꓾ ꓣꓳ ꓤꓲ ꓟꓽ ꓡꓯꓼ ꓙꓱ ꓐ ꓡ ꓪꓳ ꓫꓵꓽ꓾ ꓣꓳ ꓙꓲ ꓖꓴ ꓣꓳ ꓟꓲ ꓓꓳꓽ ꓑꓶꓸ ꓓꓴ ꓪꓴ-ꓢ ꓠꓲꓹ ꓡꓶꓽ ꓔꓯ ꓟꓽ ꓗꓽ ꓡꓰ ꓪꓳ ꓫꓵꓽ ꓣꓳ ꓧꓪ ꓖꓳ ꓡꓱ ꓗꓷ ꓡꓰ ꓘꓪ ꓖꓳ ꓡꓱ ꓥ ꓡꓳ ꓐꓯ ꓟ ꓣꓳ ꓖꓳ ꓡꓱ ꓢꓳ ꓓꓴ ꓬꓲ ꓔ ꓟ ꓖꓳ ꓡꓱ ꓙꓳ ꓡꓳ ꓐꓯ ꓟ ꓖꓳ ꓡꓱ ꓐꓯ ꓠꓲꓹ ꓫꓵ ꓡꓳ꓿ ꓬꓳ-ꓢꓯꓼ ꓕꓳ ꓟ ꓠꓬ ꓮꓽ ꓟ ꓟꓲ ꓢꓯꓸ ꓑꓶꓸ ꓓꓴ ꓥꓪ ꓮꓽ ꓟꓬꓹ ꓖꓳ ꓡꓱ ꓟꓽ ꓓꓳ ꓥꓪ꓿ ꓬꓳ-ꓢꓯꓼ ꓟꓲ ꓚꓵ ꓚꓵ ꓥꓳ ꓮꓽ ꓘꓶꓸ ꓙꓲˍ ꓟ ꓤ ꓟꓶ ꓡꓯꓸ ꓥꓳ ꓕꓲ ꓤꓶꓻ ꓡꓰ ꓕꓲ ꓪꓺꓼ ꓞꓳ ꓓꓴ ꓓꓴ ꓥꓳ ꓐꓯ ꓓꓵꓽ ꓔ ꓟ ꓤ ꓟꓶ ꓡꓯꓸ ꓖꓳ ꓟ ꓢꓴ ꓐꓯˍ ꓟ ꓑ ꓙꓽ ꓖꓶ ꓦ ꓟ-ꓡꓲ ꓠꓽ ꓦꓲ ꓛꓲ ꓪꓴꓽ ꓡꓳ ꓙꓳ ꓤ ꓠꓱ ꓙꓳ ꓣꓳ ꓐꓯ ꓓꓯ ꓬꓲ ꓠꓬ ꓮ ꓡꓲ ꓬꓰ ꓐꓯ ꓠꓬ ꓟ-ꓡꓲ ꓕꓳ ꓶ ꓕꓲ ꓕꓱ ꓞꓲ ꓗꓴ ꓝꓲ ꓪ ꓬꓲ ꓤ ꓖꓴ ꓬꓳ-ꓢꓯꓼ ꓠꓬ ꓙꓲ ꓫꓬꓹ ꓟ ꓡ ꓞꓳ ꓥ ꓢꓲ ꓮꓽ ꓙꓵ ꓢꓴ ꓟꓲꓽ ꓙꓬ ꓗꓪ ꓬꓲ ꓔꓯ ꓫꓸ ꓔꓳ ꓡꓰ ꓝꓲ ꓠꓲꓹ ꓟꓽ ꓫꓵ ꓠꓬꓲ ꓘꓳ ꓫꓱ ꓫꓱˍ ꓐꓰ ꓬꓲ ꓔꓯ ꓡꓳ ꓧꓹ ꓗꓷ ꓠꓹ ꓟ ꓓꓵꓽ ꓙꓽ ꓔꓬ ꓡꓳ꓿ ꓬꓳ-ꓢꓯꓼ ꓟꓲ ꓞꓳ ꓙꓲ ꓥꓳ꓿ ꓙꓲ ꓫꓬꓹ ꓟ ꓡ ꓞꓳ ꓥ ꓡꓳ꓿ ꓖꓳ ꓕꓲ ꓞꓲꓼ ꓕꓯ ꓪ ꓜꓲ ꓮ ꓟꓶ ꓟꓲ ꓠꓬ ꓔꓳ ꓔꓳ ꓟꓽ ꓐꓯ꓿ ꓖꓳ ꓕꓲ ꓞꓲꓼ ꓕꓯ ꓪ ꓜꓲ ꓙꓲ ꓫꓬꓹ ꓟ ꓡ ꓞꓳ ꓐꓯ ꓮ ꓔꓳ ꓔꓳ ꓟꓽ ꓐꓯ ꓪ ꓓ꓿ ꓟꓷꓽ ꓠꓷꓹ ꓔꓯ ꓙꓵꓽ꓾ ꓡꓯꓼ ꓒꓯꓹ ꓔꓯ ꓙꓵꓽ꓾ ꓖꓳ ꓓꓱ ꓔꓯ ꓙꓵꓽ꓾ ꓠꓲꓹ ꓟ ꓔꓯ ꓙꓵꓽ꓾ ꓛꓳꓽ ꓒꓯꓹ ꓔꓯ ꓙꓲ ꓖꓴ ꓙꓳ꓾ ꓛꓳꓽ ꓒꓯꓹ ꓐꓱ ꓶ ꓙꓲ ꓖꓴ꓾ ꓛꓳꓽ ꓒꓯꓹ ꓐꓱ ꓶ ꓓꓵꓽ ꓙ ꓟ ꓖꓳ ꓡꓱ ꓢꓴ ꓔꓯ ꓡꓰ ꓙꓲ꓿ ꓝꓲ ꓠꓬ ꓦ ꓕꓲ ꓒꓳꓹ ꓗꓪ ꓪꓴ-ꓢ ꓔꓯ ꓙꓳ ꓒꓵꓽ ꓢꓴ ꓔꓯ ꓡꓰ ꓙꓲ ꓫꓬꓹ ꓟ ꓡ ꓞꓳ ꓖꓳ ꓡꓱ ꓐꓯ ꓥ꓿ ꓤ ꓖꓴ ꓡꓯꓸ ꓤ ꓬꓳ-ꓢꓯꓼ ꓠꓬ ꓙꓲ ꓫꓬꓹ ꓟ ꓡ ꓞꓳ ꓥ ꓡꓳ꓿ ꓖꓳ ꓠꓬ ꓬꓲ ꓓꓳꓽ ꓖꓳ ꓟ ꓑ ꓡ ꓬꓲ ꓠꓯꓸ ꓟ ꓠꓯꓸ ꓟ ꓟꓽ ꓗꓹ ꓛꓲ ꓮ ꓡꓯ ꓮ ꓡꓲ ꓟ ꓬꓳ ꓡꓳ ꓖꓶ ꓓꓴ ꓥꓳ꓿ ꓥꓪ ꓟꓲ ꓢꓴ ꓮ ꓟꓶ ꓟꓽ ꓓꓯ ꓬꓲ ꓠꓬ ꓘꓳ ꓫꓱ ꓫꓱ ꓐꓰ ꓡꓳ ꓖꓶ ꓠꓹ ꓟ ꓓꓵꓽ ꓙ ꓔꓬ ꓡꓳ꓿ ꓟꓴꓽ ꓗꓪ ꓞꓳ ꓙꓳ ꓬꓲ ꓔꓯ ꓢ ꓘꓪ ꓟꓯꓼ ꓬꓲ ꓬꓳ-ꓢꓯꓼ ꓕꓽ ꓙꓳ ꓠꓴ ꓫꓸ ꓠꓹ ꓟ ꓠꓬ ꓞꓳ ꓤ ꓗꓪ ꓐꓰ ꓡ ꓫꓵꓽ ꓟ ꓢꓲꓽ ꓫꓬ ꓟ ꓪ ꓡ ꓥ ꓠꓴ ꓬꓲ ꓔꓯ ꓧꓳꓽ ꓕꓯ ꓡ ꓬꓲ ꓬꓲꓼ ꓟꓬ ꓘꓳ ꓧꓪ ꓛꓲ ꓡ ꓕꓯ ꓠꓬ ꓳ ꓕꓱ ꓟ ꓪꓴ-ꓢ ꓥꓪ ꓔꓯ ꓐꓯ ꓟ ꓐꓯ ꓘꓶ ꓥ ꓐꓷ ꓠ ꓡꓳꓸ ꓓꓴ ꓡꓯ ꓡꓲ ꓟ ꓬꓲ ꓧꓳꓽ ꓔꓯ ꓡ ꓡꓳ꓿ ꓗꓷ ꓬꓳ-ꓢꓯꓼ ꓔꓯ ꓟꓲ ꓣꓳ ꓢꓳ ꓓꓴ ꓠꓬ ꓟꓬ ꓙꓳ ꓥ ꓬꓳ ꓕꓲ ꓫꓵ ꓚꓵ ꓚꓵ ꓥꓳ ꓬꓲ ꓶ ꓬꓲ ꓙꓵꓽ ꓙꓳ ꓙꓲ ꓫꓬ ꓟ ꓡ ꓞꓳ ꓐꓯ ꓪ ꓠ ꓛꓲ ꓬꓲ ꓮ ꓟ ꓔꓯ ꓮ ꓔꓳ ꓖꓳ ꓡꓱ ꓟ ꓬꓲ ꓞꓳ ꓔꓯ ꓮ ꓔꓳ ꓔꓳ ꓖꓳ ꓡꓱ ꓟ ꓐꓯ ꓮ ꓟ ꓡꓳ ꓟꓲ ꓳ ꓞꓳ ꓡꓱ ꓞꓳ ꓔꓲ ꓟ ꓞꓳ ꓡꓱ ꓮ ꓡꓯ ꓤ ꓖꓴ ꓡꓯ ꓔꓯ ꓢꓳ ꓓꓴ ꓤ ꓖꓴ ꓡꓯ ꓖꓳ ꓟ ꓔꓯ ꓮ ꓗ ꓗ ꓛꓲ ꓠꓲ ꓪꓴ-ꓢ ꓔꓯ ꓙꓳ ꓗꓴ ꓠꓲ ꓛꓴ ꓗꓴ ꓠꓲ ꓮ ꓡꓯ ꓐꓯ ꓟ ꓬꓲ ꓶ ꓬꓲ ꓙꓵꓽ ꓬꓲ ꓖꓳ ꓓꓱ ꓔꓯ ꓬꓲ ꓙꓵꓽ ꓟ ꓡ ꓝꓮꓲ ꓠꓬꓲ ꓟ ꓕꓲ ꓟ ꓠꓬ ꓛꓳꓽ ꓒꓯꓹ ꓑꓶꓸ ꓓꓴ ꓛꓳꓽ ꓒꓯꓹ ꓟꓽ ꓙꓲ ꓟ ꓑꓶꓸ ꓓꓴ ꓬꓲ ꓔꓯ ꓟꓽ ꓙꓲ ꓟ ꓟꓽ ꓠꓷꓸ ꓡꓰ ꓝꓲ꓿ ꓕꓲ ꓐꓱ ꓢꓴ ꓠꓬ ꓬꓲ ꓶ ꓬꓲ ꓙꓵꓽ ꓐ ꓡ꓾ ꓬꓲ ꓶ ꓬꓲ ꓮꓽ ꓘꓶꓸ ꓙꓵꓽ ꓐ ꓡ꓿ ꓗꓪ ꓟꓲ ꓛꓳꓽ ꓒꓯꓹ ꓑꓶꓸ ꓓꓴ ꓕꓱ ꓟ ꓑꓶꓸ ꓓꓴ ꓖꓳ ꓟ ꓑꓶꓸ ꓓꓴ ꓥꓪ ꓠꓬ ꓥꓪ ꓠꓬ ꓟꓽ ꓬꓰ ꓫꓵꓽ ꓥꓳ ꓡꓳ꓿ ꓥꓪ ꓛꓳꓽ ꓒꓯꓹ ꓡꓳ ꓟꓽ ꓓ ꓟ ꓢꓲ ꓕꓱ ꓡꓱ ꓐꓯ ꓟ ꓑꓶꓸ ꓓꓴ ꓮꓸ ꓓꓯꓼ ꓔꓯ ꓡꓳꓸ ꓠꓬꓲ ꓕꓽ ꓥꓳ꓿ ꓮꓸ ꓓꓯꓼ ꓠꓬ ꓪꓴ-ꓢ ꓡꓰ ꓕꓽ ꓜꓽ ꓐꓯ ꓬꓲ ꓟꓽ ꓜꓽ ꓡꓰ ꓗꓹ ꓬꓲ ꓟꓽ ꓜꓽ ꓔꓬ ꓗꓪ ꓟꓲ ꓬꓲ ꓤ ꓟꓶ ꓡ ꓦ ꓥꓪ ꓕꓲ ꓢꓲ ꓒꓽ ꓐꓯ ꓟ ꓢꓲ ꓕꓲ ꓐꓯ ꓜꓽ ꓕꓲ ꓥꓪ ꓠꓬ ꓜꓽ ꓪꓴ ꓠꓬꓲ ꓡꓰ ꓜꓽ ꓬꓲ ꓠꓬ ꓬꓲ ꓶ ꓬꓲ ꓠꓬ ꓫ ꓙꓵꓽ ꓐ ꓡ ꓥ꓿ ꓗꓪ ꓟꓲ ꓬꓲ ꓤ ꓟꓶ ꓬꓲ ꓮꓽ ꓘꓶꓸ ꓠꓲꓹ ꓠꓹ ꓟ ꓬꓲ ꓒ ꓕꓲ ꓪ ꓔꓬ ꓟ ꓬꓲ ꓤ ꓟꓶ ꓡꓰ ꓬꓲ ꓔꓯ ꓐꓯ ꓡ ꓕꓯ ꓬꓲ ꓟꓽ ꓙꓵꓽ ꓐ ꓡ ꓗꓷ ꓡꓳ꓿ ꓛꓳꓽ ꓒꓯꓹ ꓕꓲ ꓣꓳ ꓟꓽ ꓙꓲ ꓟ ꓬꓲ ꓔꓯ ꓠꓶꓸ ꓡꓳ꓿ ꓕꓲ ꓟ ꓑꓶꓸ ꓓꓴ ꓬꓲ ꓤ ꓟꓶ ꓡꓰ ꓟꓽ ꓞꓲ ꓬꓲ ꓐꓯ ꓮ ꓟꓶ ꓬꓲ ꓞꓲꓼ ꓡꓯ ꓗꓪ ꓛꓲ ꓮꓽ ꓙꓵ ꓠꓬ ꓝꓴꓲ ꓠꓯꓸ ꓗꓪ ꓕꓲ ꓓꓴ ꓡꓳ ꓡꓯ꓿ ꓬꓳ-ꓢꓯꓼ ꓠꓬ ꓖꓳ ꓡꓱ ꓟꓽ ꓗꓷ ꓡꓰ ꓝꓲ꓿ ꓬꓲ ꓶ ꓬꓲ ꓙꓵꓽ ꓥ꓿ ꓛꓳꓽ ꓒꓯꓹ ꓟꓽ ꓙꓲ ꓟ ꓔꓯ ꓟꓲ ꓬꓲ ꓔꓯ ꓟꓽ ꓠꓶꓸ ꓡꓰ ꓝꓲ꓿ ꓟꓽ ꓠꓶꓸ ꓡꓰ ꓝꓲ꓿ ꓮ ꓟꓶ ꓣꓱꓽ ꓦꓬꓼ ꓠꓬꓲ ꓪꓽ ꓟꓬ ꓗꓪ ꓔ ꓥ꓿ ꓥꓪ ꓟꓽ ꓓꓳ ꓓꓳ ꓬꓰ ꓫꓵꓽ ꓥ ꓟ ꓖꓳ ꓣꓳ ꓟ ꓓꓳ ꓡꓯ ꓠꓽ ꓓꓳ ꓡꓯ ꓓꓳ ꓡꓯ ꓕꓲ ꓧꓪ ꓟꓽ ꓠꓬꓲ ꓧꓪ ꓠꓬꓲ ꓧꓪ ꓟꓽ ꓓ ꓠꓬꓲ ꓧꓪ ꓖꓳ ꓑꓳ ꓓꓳ ꓥꓪ ꓔꓯ ꓓꓳ ꓖꓳ ꓥꓪ ꓟꓽ ꓬꓰ ꓫꓵꓽ ꓥ ꓖꓳ ꓟ ꓕꓱ ꓡꓱ ꓬꓰ ꓡꓯ ꓕꓱ ꓡꓱ ꓬꓰ ꓡꓯ ꓖꓳ ꓥꓪ ꓙꓰ ꓡꓯ ꓕꓱ ꓡꓱ ꓬꓰ ꓡꓯ ꓥꓪ ꓡꓯ ꓕꓱ ꓡꓱ ꓬꓰ ꓡꓯ ꓟꓽ ꓔ ꓟꓽ ꓐꓯ ꓟ ꓑꓳ ꓓꓳ ꓗꓷ ꓡꓰꓳ ꓠꓬꓲ ꓓꓳ ꓥ꓿ ꓖꓳ ꓠꓬꓲ ꓣꓳ ꓠꓬ ꓖꓳ ꓡꓱ ꓫꓵꓽ ꓟꓽ ꓗꓷ ꓠꓹ ꓟꓲ ꓙꓳ ꓚꓬ ꓡꓳ ꓐꓯ ꓟ ꓖꓳ ꓡꓱ ꓥꓳ꓿ ꓢ ꓟ ꓕꓲ ꓟ ꓠꓬ ꓬꓳ-ꓢꓷ ꓮꓸ ꓫꓵ ꓔꓯ ꓢꓳ ꓓꓴ ꓓꓴ ꓐꓯ ꓠꓬ ꓛꓳꓽ ꓒꓯꓹ ꓫꓸ ꓔꓳ ꓠꓹ ꓟ ꓐꓱ ꓬꓲ ꓔꓲ ꓡꓰ ꓟꓽ ꓓꓵ ꓡ꓾ ꓟꓽ ꓓꓵ ꓡ꓿ ꓮ ꓡꓲ ꓐꓯ ꓢꓴ ꓐꓯ ꓟ ꓡꓰ ꓐꓯ ꓬꓳ-ꓢꓷ ꓠꓬ ꓓꓳꓽ ꓖꓳ ꓟ ꓑ ꓡ ꓖꓶ ꓠꓬ ꓘꓳ ꓫꓱ ꓫꓱ ꓐꓯ ꓬꓲ ꓔꓯ ꓟꓽ ꓫꓸ ꓔꓳ ꓡꓰ ꓝꓲ ꓠꓲꓹ ꓫꓵ ꓠꓲ ꓘꓳ ꓫꓱ ꓫꓱ ꓐꓰ ꓟꓽ ꓔꓱꓹ ꓐꓯ ꓕꓲ ꓗ ꓗ ꓙꓰ ꓟꓽ ꓬꓲ ꓡ ꓬꓰ ꓟꓽ ꓢꓷ ꓕꓲ ꓫꓵꓽ ꓫꓵꓽ ꓮꓽ ꓚꓬꓴ ꓑꓬ ꓢꓲ ꓖꓳ ꓡꓱ ꓬꓰ ꓓꓴ ꓖꓳ ꓡꓱ ꓢꓴ ꓟꓽ ꓫꓸ ꓔꓳ ꓡꓰ ꓝꓲ ꓞꓳ ꓤ ꓕꓲ ꓐꓱ ꓢꓴ ꓠꓬ ꓡꓰ ꓐꓯ ꓠꓬ ꓣꓳ ꓠꓬ ꓟꓽ ꓛ ꓐꓯ ꓡꓯ꓿ ꓬꓲ ꓛ ꓖꓳ ꓔꓯ ꓟꓽ ꓢꓷꓸ ꓡꓰ ꓟꓽ ꓢ꓾ ꓢꓴ ꓟꓽ ꓟꓳꓻ ꓟꓽ ꓢ꓾ ꓢꓴ ꓟꓽ ꓑ ꓙꓽ ꓟꓽ ꓢ ꓬꓲ ꓗꓴ ꓢꓴ ꓙꓳ꓿ ꓥ ꓠꓬ ꓕꓲ ꓐꓱ ꓠꓬ ꓚꓲ ꓛꓬ ꓙꓲˍ ꓟ ꓚꓲ ꓛꓬ ꓓꓻˍ ꓟ ꓔꓯ ꓢꓴ ꓟꓽ ꓟꓳꓻ ꓟꓽ ꓢ꓾ ꓢꓴ ꓡꓰ ꓟꓽ ꓫꓱꓸ ꓖꓶ ꓡ ꓟꓽ ꓢ ꓬꓲ ꓢꓴ ꓠꓬ ꓙꓳ꓿ ꓮ ꓟꓶ ꓬꓳ-ꓢꓷ ꓠꓬ ꓖꓳ ꓡꓱ ꓟꓽ ꓥ ꓐꓷ꓿ ꓮ ꓧꓪ ꓥꓪ ꓡ ꓠꓴ ꓑ ꓫꓵ ꓑꓶꓸ ꓓꓴ ꓥ ꓕꓲ ꓬꓰ ꓥ ꓡꓰ ꓕꓱ ꓡꓱ ꓙꓲ ꓙꓲ ꓡꓰ ꓔꓬ ꓥ ꓡ ꓐꓯ ꓐꓯ ꓖꓶ ꓖꓳ ꓡꓱ ꓐꓯ ꓖꓶ ꓕꓯ ꓠꓬ ꓬꓲ ꓫꓸ ꓔꓳ ꓡꓰ ꓟꓽ ꓢꓷ꓾ ꓢꓴ ꓟꓲ ꓬꓲ ꓔꓯ ꓫꓸ ꓚꓲ ꓟꓽ ꓢꓷ ꓥ ꓟꓽ ꓕꓱ ꓐꓯ ꓬꓰ ꓡꓳ꓿ ꓣꓳ ꓓꓵꓽ ꓫꓵꓽ ꓠꓬꓲ ꓙꓳ ꓬꓰ ꓠꓬ ꓐ ꓡꓰ ꓖꓳ ꓥ ꓛꓳ ꓒꓯꓹ ꓫꓸ ꓔꓳ ꓠꓹ ꓟ ꓐꓰ ꓖꓶ ꓣꓳ ꓖꓳ ꓡꓱ ꓬꓲ ꓗꓷ ꓪꓴꓸ ꓔꓯ ꓠꓬ ꓬꓳ-ꓢꓷ ꓠꓽ ꓟꓽ ꓬꓲ ꓬꓲ ꓶ ꓬꓲ ꓟꓲ ꓙꓲ ꓙꓲ ꓜꓴꓽ ꓜꓴꓽ ꓬꓰ ꓥ꓿ ꓝꓮꓲ ꓠꓬ ꓛꓳ ꓒꓯꓹ ꓫꓸ ꓔꓳ ꓠꓹ ꓟ ꓟꓲ ꓬꓲ ꓟꓽ ꓬꓰ ꓐꓯ ꓟ ꓣꓳ ꓡꓳ ꓟꓳ ꓓ꓿ ꓝꓮꓲ ꓕꓲ ꓟ ꓠꓬ ꓬꓳ-ꓢꓷ ꓠꓬ ꓙ ꓣꓳ ꓥ꓾ ꓙ ꓣꓳ꓿ ꓬꓲ ꓙ ꓣꓳ ꓠꓲꓹ ꓟꓽ ꓙꓳ ꓐꓳ ꓐꓯ ꓠꓬ ꓬꓲ ꓔꓯ ꓟ ꓓꓻ ꓟ ꓢꓰꓼ ꓟ ꓙꓲ ꓫꓬ ꓟ ꓟꓽ ꓢꓰꓼ ꓡꓰ ꓟꓽ ꓢ ꓖꓳ ꓡꓱ ꓬꓰ ꓥ꓿ ꓬꓲ ꓖꓳ ꓡꓱ ꓟꓽ ꓬꓰ ꓫꓴ ꓟ ꓧꓪ ꓖꓳ ꓡꓱ ꓥꓳ꓿ ꓮ ꓟꓶ ꓣꓳ ꓑ ꓠꓬ ꓕꓲ ꓗꓹ ꓔꓳ ꓗꓪ ꓧꓪ ꓡ ꓘꓳ ꓠꓹ ꓟ ꓠꓲꓹ ꓒꓴ ꓡ ꓚ ꓓꓳ ꓟ ꓕꓲ ꓙꓰ ꓖꓶ ꓢꓲ ꓥ ꓠꓬ ꓕꓲ ꓐꓱ ꓠꓬ ꓡꓯꓼ ꓒ ꓚ ꓡꓰ ꓢꓲ ꓮꓽ ꓘꓶꓸ ꓟꓽ ꓙꓲ ꓟꓽ ꓜꓳꓽ ꓜꓳꓽ ꓔ ꓟ ꓑꓶꓸ ꓓꓴ ꓧꓹ ꓠ ꓗꓷ ꓞꓳ ꓠꓬ ꓖꓳ ꓡꓱ ꓒꓴ ꓧꓪ ꓤ ꓡꓯ ꓗꓹ ꓥꓪ ꓕꓲ ꓟꓲ ꓛꓲ ꓖꓴ ꓡꓳ꓾ ꓥꓪ ꓕꓲ ꓟꓲ ꓛꓲ ꓖꓴ ꓡꓳ ꓐꓯ ꓟ ꓖꓳ ꓡꓱ ꓢꓲ ꓬꓰ ꓥ꓿ ꓬꓳ-ꓢꓷ ꓠꓬ ꓖꓳ ꓕꓯ ꓢ ꓔꓲ ꓡꓰ ꓟꓽ ꓓꓵꓽ ꓡ ꓡꓳ ꓟꓳ ꓓ ꓟ ꓖꓳ ꓡꓱ ꓥ ꓡꓳ ꓐꓯ ꓟ ꓖꓳ꓿ ꓝꓮꓲ ꓕꓲ ꓟ ꓠꓬ ꓮ ꓘꓶꓸ ꓓꓰꓽ ꓣꓳ ꓔꓯ ꓢꓴ ꓓꓴ ꓙꓳ ꓟ ꓠꓬ ꓫꓵꓽ ꓟ ꓬꓳ-ꓢꓷ ꓠꓬ ꓕꓲ ꓗꓪ ꓐꓯ ꓟ ꓪꓴ-ꓢ ꓡꓰ ꓟꓴꓽ ꓗꓪ ꓝꓲ ꓓꓴ ꓬꓲ ꓡꓯ ꓐꓯ ꓖꓶ ꓡ ꓟ ꓬꓲꓼ ꓟꓬ ꓘꓳ ꓟ ꓔꓯ ꓧꓳꓽ ꓔꓯ ꓡꓯ ꓠꓴ ꓤ ꓟꓶ ꓔꓯ ꓧꓳꓽ ꓔꓯ ꓠꓴ ꓕꓽ ꓙꓳ ꓐꓯ ꓖꓶ ꓢꓲ ꓮ ꓡꓲ ꓐꓯ ꓐꓯ ꓠꓬ ꓖꓳ ꓡꓱ ꓥ ꓟꓲ ꓬꓲ ꓪꓽ ꓠꓬ ꓣꓳ ꓠꓲꓹ ꓟꓽ ꓦꓵ ꓕ ꓑꓳ ꓟꓽ ꓬꓲꓼ ꓔ ꓡ ꓘꓳ ꓐꓯˍ ꓥ꓿ ꓕꓱ ꓟ ꓢꓯꓼ ꓕꓳ ꓐꓯ ꓔ ꓟ ꓑꓶꓸ ꓓꓴ ꓣꓳ ꓠꓬ ꓗꓹ ꓙꓵ ꓞꓳ ꓞꓳ ꓤ ꓐꓴ ꓤ ꓟꓶ ꓤ ꓐꓴ ꓦꓲ ꓟ ꓢꓰꓸ ꓡ ꓟ ꓮ ꓡ ꓦ ꓐ ꓡꓲ ꓟ ꓥꓪ ꓟ ꓛꓲ ꓠꓬ ꓢꓰꓸ ꓡꓳ꓿ ꓮ ꓡ ꓖꓳ ꓙꓲ ꓥ ꓪꓴꓸ ꓓꓴ ꓔꓯ ꓠꓬ ꓣꓳ ꓐꓯ ꓟꓽ ꓗꓴ ꓖꓳ ꓐ ꓬꓲ ꓧꓪ ꓔ ꓡꓳ꓿ ꓖꓳ ꓠꓬ ꓦ ꓐ ꓗꓴ ꓟ ꓢꓲ ꓡꓰ ꓦꓵ ꓡ ꓖꓳ ꓠꓬ ꓦ ꓐ ꓡꓲ ꓟ ꓦ ꓐ ꓕꓲ ꓟ ꓦꓵ ꓗꓷ ꓦ ꓐ ꓕꓲ ꓟ ꓠꓬꓲ ꓟ ꓬꓲ ꓖꓳ ꓡꓱ ꓙꓵꓽ ꓥ꓾ ꓖꓳ ꓡꓱ ꓙꓵꓽ ꓥ꓿ ꓬꓲ ꓖꓳ ꓡꓱ ꓙꓵꓽ ꓐ ꓡ꓿ ꓮꓸ ꓓꓲꓽ ꓔ ꓢꓴ ꓙꓲˍ ꓟ ꓥꓳ ꓬꓯꓼ ꓠꓬ ꓐ ꓡꓰ ꓖꓳ ꓡꓱ ꓥꓳ꓿ ꓮ ꓟꓶ ꓕꓲ ꓐꓯ ꓢꓴ ꓮ ꓐꓲ ꓤ ꓟꓲ ꓟꓳꓻ ꓡ ꓘꓳ ꓗꓷ ꓠꓬ ꓟꓽ ꓙꓳ ꓗꓷ ꓡꓰ꓿ ꓮ ꓐꓲ ꓤ ꓟꓲ ꓡꓰ ꓟꓽ ꓞꓲ ꓠꓽ ꓐ ꓡꓰ꓿ ꓕꓲ ꓐꓯ ꓦꓲ ꓙꓳ ꓗꓪ ꓙꓳ ꓢꓯꓼ ꓟꓳꓻ ꓡ ꓘꓳ ꓗꓷ ꓠꓬ ꓮꓸ ꓫꓵ ꓑꓶꓸ ꓓꓴ ꓟꓽ ꓢꓯꓼ ꓟꓽ ꓙꓳ ꓗꓷ ꓡꓰ꓿ ꓖꓳ ꓡꓱ ꓥꓳ ꓟ ꓬꓳ-ꓢꓯꓼ ꓔ ꓠꓽ ꓣꓳ ꓔꓯ ꓞꓳ ꓓꓴ ꓬꓲ ꓓꓽ ꓟ ꓖꓳ ꓡꓱ ꓙꓳˍ ꓡꓳ ꓐꓰ꓿ ꓡꓳ ꓬꓰ ꓟ ꓕꓲ ꓟ ꓠꓬ ꓫꓵꓽ ꓥ ꓟ ꓠꓬ ꓪꓴ-ꓢ ꓙꓽ ꓖꓶ ꓕꓱ ꓕꓱ ꓡꓱ ꓥ ꓐꓷ꓿ ꓪꓴ-ꓢ ꓠꓬ ꓥꓪ ꓕꓱ ꓡꓱ ꓙꓽ ꓖꓶ ꓔ ꓫꓵꓽ ꓥ ꓐꓷ꓿ ꓕꓱ ꓟ ꓑꓶꓸ ꓓꓴ ꓮꓸ ꓫꓵ ꓟꓽ ꓘꓳ꓿ ꓞꓳ ꓤ ꓒꓳꓹ ꓠꓬ ꓤ ꓠꓱ ꓙꓳ ꓡ ꓟꓲ ꓥꓪ ꓡꓯꓼ ꓫꓵ ꓫꓸ ꓓꓴ ꓮ ꓡꓲ ꓟꓽ ꓬꓰ꓿ ꓬꓲ ꓤ ꓐꓯ ꓠꓬ ꓫꓸ ꓠꓲꓹ ꓫꓵ ꓠꓹ ꓢꓴ ꓡ ꓞꓳ ꓟꓽ ꓥ꓿ ꓪꓴ-ꓢ ꓙꓽ ꓶ ꓕꓱ ꓕꓱ ꓡꓱ ꓥ ꓐꓷˍ ꓐꓯˍ ꓟ ꓢꓷꓸ ꓡꓰ ꓕꓯ ꓠꓬ ꓠꓬꓲ ꓗꓸ ꓙꓲ ꓙꓲ ꓡꓰ ꓥꓳ꓿ ꓪꓴ-ꓢ ꓗꓸ ꓙꓽ ꓗꓪ ꓥ꓿ ꓣꓳ ꓔꓯ ꓐꓲ ꓗꓪ ꓡꓳꓸ ꓟꓳ ꓠꓬ ꓪꓴꓸ ꓟꓽ ꓥ꓿ ꓟ-ꓡꓲ ꓬꓳ-ꓢꓯꓼ ꓟ-ꓡꓲ ꓠꓬ ꓖꓳ ꓓꓱꓽ ꓪꓴ-ꓢ ꓠꓬ ꓪꓴꓸ ꓐꓯ ꓡꓰ ꓦꓲ ꓗꓪ ꓙ ꓮꓸ ꓟꓴꓽ ꓜꓲ ꓮꓸ ꓟꓴꓽ ꓔꓯ ꓮꓽ ꓤ ꓐꓯ ꓗꓪ ꓔꓯ ꓜꓲꓽ ꓖꓶ ꓟ-ꓡꓲ ꓔꓯ ꓜꓲꓽ ꓝꓲ ꓮꓽ ꓤ ꓬꓲ ꓠꓬ ꓮꓸ ꓟꓲ ꓕꓯ ꓪ ꓗꓪ ꓔ ꓗꓪ ꓖꓳ ꓖꓶ ꓮꓽ ꓤ ꓮꓽ ꓘꓶꓸ ꓤ ꓟꓳ ꓖꓶ ꓥ꓿ ꓪꓴ-ꓢ ꓙꓽ ꓖꓶ ꓚꓱꓹ ꓔ ꓙꓲ ꓙꓲ ꓡꓰ ꓘꓳ ꓣꓴ ꓐ ꓡ ꓟ ꓠꓽ ꓣꓳ ꓠꓬ ꓮꓽ ꓘꓶꓸ ꓔꓯ ꓢꓳ ꓠ ꓔ ꓟ ꓫꓵꓽ ꓕꓲ ꓫꓵꓽ ꓖꓳ ꓡꓱ ꓥ ꓡꓳ ꓐꓰ ꓥꓪ ꓖꓳ ꓡꓱ ꓐꓯ ꓠꓲꓹ ꓫꓵˍ ꓡꓳ꓿ ꓖꓳ ꓡꓱ ꓥꓳ ꓟ ꓝꓮꓲ ꓠꓬ ꓙꓱꓽ ꓤ ꓦꓲ ꓮꓸ ꓟꓴꓽ ꓣꓳ ꓕꓳ ꓐꓯ ꓠꓬ ꓣꓳ ꓮꓽ ꓘꓶꓸ ꓢꓲ ꓮꓽ ꓘꓶꓸ ꓬꓰ ꓟ ꓥꓳ ꓡꓯ ꓮꓸ ꓕꓲ ꓛꓱꓽ ꓠꓲ ꓟꓽ ꓥꓳ ꓡꓳꓸ ꓔ ꓟ ꓠꓬꓲ ꓖꓴ ꓥꓳ ꓪ꓿ ꓚꓵ ꓚꓵ ꓐꓯ ꓠꓬ ꓟ-ꓡꓲ ꓬꓳ-ꓢꓯꓼ ꓬꓲ ꓪꓽ ꓠꓬ ꓬꓰ-ꓢꓴ ꓔꓯ ꓦꓵꓻ ꓠꓹ ꓟ ꓐꓱ ꓠꓬ ꓖꓳ ꓡꓳ ꓐꓯ ꓠꓬ ꓞꓳ ꓦꓲ ꓗꓪ ꓧꓪ ꓚꓳ ꓥ꓿ ꓖꓳ ꓕꓯ ꓠꓬ ꓮ ꓡꓲ ꓥ ꓡꓳ ꓟ ꓣꓳ ꓢꓯꓼ ꓕꓳ ꓟꓬ ꓠꓬ ꓟꓽ ꓐꓳ ꓓ ꓗꓪ ꓟꓲ ꓞꓳ ꓤ ꓦꓲ ꓗꓪ ꓔꓬ ꓖꓴ ꓟꓽ ꓙꓳ ꓠꓬꓲ ꓐꓯ ꓢꓲ ꓖꓳ ꓕꓯ ꓞꓳ ꓤ ꓦꓲ ꓗꓪ ꓧꓪ ꓫꓵꓽ ꓠꓬꓲ ꓠꓴ ꓧꓪ ꓦꓲ ꓗꓪ ꓬꓲ ꓪꓽ ꓧꓪ ꓫꓵꓽ ꓠꓬꓲ ꓟꓽ ꓔꓬ ꓟꓽ ꓧꓪ ꓟꓶ ꓮ ꓡꓲ ꓧꓪ ꓟ ꓠꓴ ꓢꓳ ꓟꓽ ꓛꓲ ꓪꓴ-ꓢ ꓮ ꓡꓲ ꓗꓪ ꓙꓽ ꓖꓶ ꓠꓬ ꓮ ꓡꓲ ꓗꓪ ꓥꓪ ꓐꓯ ꓢꓲ ꓬꓲ ꓪꓽ ꓠꓬ ꓙꓱꓽ ꓤ ꓦꓲ ꓗꓪ ꓦꓲ ꓮ ꓓꓲ ꓬꓰ ꓟ ꓠꓬꓲ ꓖꓴ ꓪ ꓖꓳ ꓡꓱ ꓥꓪ ꓫꓵ ꓗꓷ ꓠꓬ ꓢꓳ ꓟ ꓵˍ ꓟ ꓟꓲ ꓘꓶꓻ ꓕꓳ ꓶ 5 ꓕꓱ 20 ꓪ ꓐꓯ-ꓡꓯ-ꓦꓯ ꓯ-ꓩꓴ-ꓕ ꓠꓴ ꓠꓬ ꓬꓴ-ꓔ ꓟꓵꓽ ꓗꓪ ꓮꓽ ꓘꓶꓸ ꓣꓳˍ ꓟ ꓡꓳ ꓒꓬꓱ ꓥ ꓟꓲ ꓠꓴ ꓗꓪ ꓐꓯ ꓚꓬꓴ ꓢꓲ ꓒꓽ ꓓꓳ ꓡ ꓥꓳ꓿ ꓟꓲ ꓓꓳꓽ ꓓꓳ ꓡ ꓬꓰ ꓠꓬ ꓐꓯ ꓡꓳ꓿ ꓗꓷ ꓠꓬꓲ ꓪꓴ-ꓢ ꓚꓬꓴ ꓢꓲ ꓒꓽ ꓬꓰ-ꓢꓴ ꓙꓲ-ꓢꓴ ꓣꓳ ꓦ ꓡꓱ ꓙ ꓟ ꓬꓲ ꓪꓽ ꓪꓴ-ꓢ ꓬꓲ ꓮ ꓡꓲ ꓗꓪ ꓛꓲ ꓠꓬ ꓗꓪ ꓟꓬꓱ ꓓꓳꓽ ꓓꓳ꓿ ꓬꓲ ꓔꓯ ꓮ ꓡꓲ ꓗꓪ ꓘꓳ ꓣꓴ ꓠꓬ ꓮ ꓡꓲ ꓗꓪ ꓟꓬꓱ ꓓꓳꓽ ꓓꓳ ꓥ꓿ ꓣꓳ ꓡꓲ ꓢꓴ ꓐꓴ ꓗꓳ ꓡꓳ ꓗꓪ ꓟꓬꓱ ꓖꓳ ꓡꓱ ꓥꓳ꓿ ꓪꓴ-ꓢ ꓦ ꓡꓱ ꓟ ꓪꓴ-ꓢ ꓦ ꓡꓱ ꓢꓴ ꓔꓯ ꓡꓰ ꓬꓲ ꓘꓳ ꓣꓴ ꓟ ꓮ ꓡꓲ ꓗꓪ ꓘꓳ ꓣꓴ ꓐꓴ ꓠꓬ ꓮ ꓡꓲ ꓗꓪ ꓟꓬꓱ ꓓꓳꓽ ꓓꓳ꓿ ꓖꓳ ꓡꓱ ꓥꓳ꓿ ꓐꓳ ꓟꓳ ꓕꓲ ꓛꓳ ꓗꓪ ꓕꓲ ꓛꓳ ꓒ ꓬꓲꓼ ꓤ ꓠꓬ ꓐꓴ ꓔꓯ ꓬꓲ ꓟ ꓪꓴ-ꓢ ꓦ ꓡꓱ ꓙꓳ ꓘꓳ ꓣꓴ ꓐꓯ ꓙꓳ ꓪ ꓢꓲ ꓠꓲ ꓓꓳ ꓢꓴ ꓮ ꓟꓬ ꓓꓳ ꓡꓳ꓿ ꓣꓳ ꓡꓲ ꓢꓴ ꓐꓴ ꓔꓯ ꓥꓪ ꓠꓴ ꓑ ꓑꓲ ꓟꓵ ꓗꓪ ꓥꓪ ꓠꓬ ꓑ ꓑꓲ ꓟꓵ ꓗꓪ ꓦꓲ ꓢꓴ ꓮ ꓟꓶ ꓣꓳ ꓟꓸ ꓒ ꓓꓽ ꓟ ꓟꓸ ꓒ ꓘꓳ ꓡꓯ ꓬꓲ ꓐꓹ ꓐ ꓟꓸ ꓒ ꓘꓳ ꓐꓴ ꓥꓪ ꓠꓴ ꓑ ꓑꓲ ꓗꓪ ꓪꓴ-ꓢ ꓟꓸ ꓒ ꓓꓽ ꓟ ꓩꓴ ꓢꓲ ꓢꓲ ꓙꓳ ꓩꓴ ꓢꓲ ꓔꓯ ꓖꓳ ꓘꓳ ꓣꓴ 1919 ꓘꓳ ꓗꓪ ꓮ ꓟꓶ ꓔꓯ ꓬꓲ ꓤ ꓬꓲ ꓠꓲ ꓬꓲ ꓡꓲ ꓑ ꓡꓲ ꓟ ꓪꓴ ꓞꓳ ꓓꓻ ꓓꓽ ꓟ ꓟꓸ ꓒ ꓟꓸ ꓟ ꓪ ꓮ ꓟꓬ ꓙꓳ ꓮ ꓟꓬ ꓙꓳ ꓥ ꓐꓲ ꓟꓵ ꓗꓪ ꓟꓬ ꓖꓳ ꓡꓱ ꓥꓳ꓿ ꓮ ꓟꓶ ꓣꓳ ꓟꓸ ꓒ ꓓꓽ ꓟ ꓟꓸ ꓒ ꓐꓯ ꓦ ꓬꓲ ꓐꓹ ꓐ ꓟꓸ ꓒ ꓮ ꓡꓲ ꓐꓯ ꓥ ꓘꓳ ꓣꓴ ꓢꓴ ꓔꓯ ꓕꓲ ꓚ ꓗꓸ ꓠꓲ ꓚ ꓖꓳ ꓡꓱ ꓮ ꓟꓬ ꓙꓳ ꓥ꓿ ꓬꓲ ꓪꓽ ꓪꓴ-ꓢ ꓔꓯ ꓮ ꓡꓲ ꓗꓪ ꓘꓳ ꓣꓴ ꓠꓬ ꓮꓸ ꓫꓵ ꓟꓽ ꓥ ꓟꓲ ꓮꓸ ꓫꓵ ꓥ ꓟ ꓒꓬꓱꓼ ꓡ꓿ ꓮꓽ ꓘꓶꓸ ꓬꓰ ꓟ ꓡꓰ ꓔ ꓟꓲ ꓪꓴ-ꓢ ꓔꓯ ꓘꓳ ꓣꓴ ꓖꓶ ꓢꓴ ꓪꓴ-ꓢ ꓬꓲ ꓪꓽ ꓪꓴ-ꓢ ꓔꓯ ꓘꓳ ꓣꓴ ꓖꓶ ꓢꓴ ꓠꓬ ꓟꓲ ꓓꓽ ꓓꓽ ꓟ ꓙꓳ ꓡ ꓟ ꓖꓳ ꓟ ꓔꓯ ꓣꓳ ꓡꓳ ꓟꓳ ꓓ ꓟ ꓖꓳ ꓡꓱ ꓥ ꓡꓳ꓿ ꓐꓰ ꓥꓪ ꓖꓳ ꓡꓱ ꓐꓯ ꓠꓲꓹ ꓫꓵ ꓟ ꓖꓳ ꓡꓱ ꓥ ꓡꓳ꓿ ꓡ ꓟꓲ ꓥꓪ ꓐꓴ ꓕꓲ ꓐꓯ ꓟ ꓠꓬ ꓫꓵꓻ ꓚꓵ ꓥ ꓐꓴ ꓠꓬ ꓮ ꓡꓲ ꓫꓵꓽ ꓗꓪ ꓛꓲ ꓬꓰ ꓟꓲ ꓖꓳ ꓠꓲꓹ ꓒꓵꓽ ꓒ ꓡ ꓑ ꓛꓲ ꓮꓸ ꓠꓬꓲ ꓛꓲ ꓗꓪ ꓛꓲ ꓓꓵꓽ ꓡꓰ ꓟꓲ ꓖꓳ ꓓꓳ ꓡꓰ ꓞꓲ ꓖꓶ ꓠꓬ ꓫꓵꓻ ꓬꓲ ꓒꓵꓽ ꓮ ꓔꓲ ꓟ ꓞꓰ ꓡꓰ ꓪꓴ-ꓢ ꓤ ꓠꓱ ꓐꓴ ꓚꓵ ꓚꓵ ꓪꓴ-ꓢ ꓔꓯ ꓚꓵ ꓚꓵ ꓦ ꓡꓱ ꓢꓴ ꓐꓴ ꓥ ꓐꓴ ꓠꓬ ꓪꓴ-ꓢ ꓬꓲ ꓚꓲ ꓛꓬ ꓡꓰ ꓐꓰ ꓪꓴ-ꓢ ꓤ ꓠꓱ ꓐꓴ ꓪꓴ-ꓢ ꓔꓯ ꓚꓵ ꓚꓵ ꓢꓰꓸ ꓢꓴ ꓥ ꓐꓴ ꓠꓬ ꓮ ꓡꓲ ꓗꓪ ꓛꓲ ꓬꓰ ꓟꓲ ꓮ ꓕꓯ ꓡꓰ ꓬꓲ ꓒꓬꓱꓽ ꓟꓽ ꓑꓶꓸ ꓡꓰ ꓬꓲ ꓫꓱꓸ ꓡꓰ ꓟꓽ ꓐꓬ ꓡꓰ꓿ ꓖꓳ ꓠꓬꓲ ꓢꓲ ꓒꓽ ꓔꓯ ꓚꓵ ꓚꓵ ꓘꓳ ꓣꓴ ꓠꓹ ꓟ ꓮꓽ ꓘꓶꓸ ꓬꓰ ꓚꓬ ꓡꓳ꓿ ꓮꓸ ꓫꓵ ꓡꓰ ꓟꓽ ꓥ ꓟ ꓙꓱꓽ ꓤ ꓦꓲ ꓮꓸ ꓟꓴꓽ ꓡꓳ ꓕꓴ ꓟꓵꓽ ꓠꓲꓹ ꓒꓳꓹ ꓦ ꓠꓲꓹ ꓒꓳꓹ ꓪ ꓘꓳ ꓣꓴ ꓖꓶ ꓕꓯ ꓠꓬ ꓟꓬꓱ ꓓꓳꓽ ꓡꓳ ꓡꓳ ꓡꓯ꓿ ꓠꓴ ꓠꓬ ꓬꓴ-ꓓ ꓟꓵꓽ ꓗꓪ ꓡꓳ ꓒꓬꓱ ꓮꓸ ꓟꓬꓹ ꓪ ꓮꓽ ꓘꓶꓸ ꓣꓳ ꓟ ꓥ ꓐꓯ ꓟꓲ ꓟꓬꓱ ꓓꓳꓽ ꓓꓳ ꓚꓵ ꓚꓵ ꓟꓬꓱ ꓓꓳꓽ ꓮ ꓟꓶ ꓛꓲ ꓟꓴ ꓗꓪ ꓖꓪ ꓖꓴ ꓟ ꓓ ꓖꓳ ꓡꓱ ꓥꓳ ꓡꓯ꓿ ꓢꓲ ꓒꓽ ꓔꓯ ꓒꓲ-ꓡꓲ ꓟꓳꓻ ꓖꓶ ꓟ ꓑꓶꓸ ꓓꓴ ꓠꓹ ꓕꓯ ꓡꓰ ꓪ ꓠꓽ ꓢꓲ ꓒꓽ ꓔꓯ ꓟꓳꓻ ꓖꓳ ꓟ ꓠꓽ-ꓢ-ꓡꓱ ꓖꓳ ꓟ ꓠꓬ ꓮꓸ ꓫꓵ ꓙꓲˍ ꓟ ꓕꓲ ꓡꓰ ꓓꓳ ꓡ ꓐ ꓡ꓿ ꓮ ꓟ ꓡꓰ ꓫꓵꓽ ꓡꓰ ꓟꓽ ꓩꓽ ꓠꓹ ꓢꓲ ꓒꓽ ꓬꓰ-ꓢꓴ ꓔꓯ ꓦꓵꓻ ꓟ ꓠꓬ ꓐꓱ-ꓡꓰ ꓦꓲ ꓗꓪ ꓥꓳ꓿ ꓬꓲ ꓪꓽ ꓖꓪ ꓛꓰꓹ ꓬꓲ ꓗꓸ ꓠꓯꓸ ꓠꓽ-ꓢ-ꓡꓱ ꓗꓪ ꓡ ꓠꓽ-ꓢ-ꓡꓱ ꓗꓪ ꓪꓴꓽ ꓡ ꓐꓯ ꓫꓵ꓿ ꓖꓳ ꓠꓬꓲ ꓠꓽ-ꓢ-ꓡꓱ ꓢꓴ ꓬꓰ-ꓢꓴ ꓐꓯ ꓥ꓿ ꓠ-ꓕ-ꓠꓲ ꓠꓬ ꓠꓽ-ꓢ-ꓡꓱ ꓗꓪ ꓐꓰ ꓠꓬ ꓮꓸ ꓫꓵ ꓙꓲˍ ꓟ ꓕꓲ ꓡꓰ ꓓꓳ ꓡ ꓓꓳ ꓡ ꓠꓲ ꓚꓬꓴ ꓢꓲ ꓒꓽ ꓬꓰ-ꓢꓴ ꓖꓳ ꓗꓪ ꓪꓴꓽ ꓡ ꓠꓲ ꓡꓰ ꓥ ꓫꓵ꓿ ꓖꓳ ꓠꓬꓲ ꓢꓲ ꓒꓽ ꓔꓯ ꓗꓪ ꓘꓳ ꓣꓴ ꓐꓯ꓾ ꓠꓴ ꓦꓲ ꓗꓪ ꓘꓳ ꓣꓴ ꓐꓯ꓾ ꓠꓴ ꓜꓴꓻ ꓗꓪ ꓘꓳ ꓣꓴ ꓐꓯ꓾ ꓠꓴ ꓠꓲꓹ ꓟ ꓠꓯꓸ ꓗꓪ ꓘꓳ ꓣꓴ ꓐꓯ꓿ ꓮ ꓔꓲ ꓬꓰ ꓚꓬ ꓐꓽ ꓖꓳ ꓡꓱ ꓥ ꓡꓳ꓿ ꓖꓳ ꓡꓱ ꓣꓳ ꓢꓳ ꓓꓴ ꓠꓬ ꓖꓳ ꓡꓱ ꓙꓳ ꓟ ꓖꓳ ꓡꓱ ꓥ ꓡꓳ꓿ ꓝꓮꓲ ꓠꓬ ꓮ ꓣꓳ ꓡꓳꓸ ꓢꓴ꓾ ꓮ ꓣꓳ ꓡꓳꓸ ꓢꓴ꓾ ꓮ ꓣꓳ ꓡꓳꓸ ꓢꓴ ꓠꓬ ꓬꓲ ꓪꓽ ꓟꓲ ꓟꓲ ꓟꓽ ꓙꓳ꓾ ꓟꓲ ꓓꓽ ꓟ ꓟꓽ ꓥ꓿ ꓬꓲ ꓪꓽ ꓪ ꓟꓲ ꓬꓰ ꓚꓬ ꓟ ꓟꓲ ꓕꓲ ꓫꓵꓽ ꓥꓳ꓿ ꓟꓲ ꓓꓳꓽ ꓙꓳ ꓟ ꓟꓬꓱꓽ ꓠꓬ ꓟꓽ ꓥ꓿ ꓬꓲ ꓪꓽ ꓮ ꓣꓳ ꓠꓬ ꓬꓲ ꓪꓽ ꓡꓳꓸ ꓝꓲ ꓠꓬ ꓢꓲ ꓕꓳ ꓐꓯ ꓠꓯꓸ ꓟ ꓡꓳꓸ ꓬꓰ ꓐꓯ ꓥ꓿ ꓬꓲ ꓪꓽ ꓠꓬ ꓔꓯ ꓢꓴ ꓓꓴ ꓮꓽ ꓟꓬꓸ ꓙꓳ ꓟ ꓕꓲ ꓫꓵꓽ ꓠꓬ ꓬꓲ ꓪꓽ ꓶꓻ ꓑꓲꓸ ꓬꓲ ꓪꓽ ꓔꓯ ꓖꓶ ꓓ ꓟ ꓟꓬꓱꓽ ꓗꓷ ꓔꓯ ꓬꓲ ꓪꓽ ꓒ ꓑꓲꓸ ꓬꓰ ꓥ꓿ ꓮ ꓡꓲ ꓐꓯ ꓠꓬ ꓢ ꓘꓪ ꓟꓲ ꓬꓲ ꓔ ꓝꓲꓸ ꓗꓪ ꓟꓳꓼ ꓡꓳ ꓕꓲ ꓠꓬꓲ ꓠꓬꓲ ꓗꓪ ꓙꓰ ꓕꓯ ꓪꓴꓽ ꓧꓶ ꓟꓽ ꓬꓲ ꓟꓶ ꓟꓽ ꓬꓲ ꓔ꓿ ꓮ ꓣꓳ ꓐꓴ ꓔꓯ ꓠꓬ ꓠꓱꓸ ꓐꓯꓼ ꓪꓰ ꓕꓳ ꓐꓴ ꓕꓲ ꓫꓵꓽ ꓫꓵꓽ ꓡꓰ ꓜꓽ ꓡ ꓟ ꓔꓯ ꓬꓲ ꓪꓽ ꓥꓳ ꓮ ꓕꓯ ꓟꓲ ꓦ ꓡꓱ ꓐꓳ ꓐꓷ ꓬꓲ ꓔꓬ ꓡꓳ꓿ ꓮ ꓕꓯ ꓟ ꓝꓲ ꓗꓪ ꓗꓪ ꓝꓲ ꓬꓲ ꓪꓽ ꓡꓰ ꓐꓯ ꓟꓴ ꓖꓶ ꓡ꓿ ꓢꓲ ꓒꓽ ꓬꓰ-ꓢꓴ ꓡ ꓟ ꓐꓯ ꓓꓳꓽ ꓠꓬ ꓞꓳ ꓤ ꓥ ꓕ ꓑꓳꓸ ꓐꓰ ꓖꓶ ꓞꓳ ꓤ ꓕꓯ ꓬꓲ ꓕꓲ ꓥ ꓕ ꓑꓳꓸ ꓐꓰ ꓖꓶ ꓡ ꓡꓳ ꓐꓯ ꓥ꓿ ꓢꓷꓸ ꓠꓲꓹ ꓙꓳ ꓢꓴ ꓐꓴ ꓔꓯ ꓠꓬ ꓬꓲ ꓪꓽ ꓗꓴ ꓤ ꓢꓷꓸ ꓠꓲꓹ ꓡꓳꓸ ꓗꓪ ꓟ ꓑꓶꓸ ꓓꓴ ꓗꓴ ꓤ ꓡꓳꓸ ꓢꓲ ꓗꓴ ꓤ ꓗꓪ ꓖꓳ ꓡꓱ ꓬꓲ ꓐꓲꓽ ꓟꓴ ꓖꓶ ꓡ ꓐꓯ ꓥ꓿ ꓖꓳ ꓪ ꓡꓳꓸ ꓗꓪ ꓮ ꓟꓶ ꓢꓷꓸ ꓠꓲꓹ ꓮ ꓣꓳ ꓡꓳꓸ ꓢꓴ ꓠꓬ ꓬꓲ ꓪꓽ ꓢꓷꓸ ꓠꓲꓹ ꓟꓽ ꓙꓳ꓿ ꓬꓲ ꓪꓽ ꓠꓬ ꓥꓳꓽ ꓖꓳ ꓐꓯ ꓐꓯ ꓘꓶꓽ ꓔꓶ ꓐꓯ ꓖꓳ ꓡꓱ ꓐꓯ ꓖꓶ ꓡ꓿ ꓐꓯ ꓘꓶꓽ ꓔꓶ ꓐꓯ ꓬꓲ ꓪꓽ ꓮ ꓘꓶꓸ ꓗꓹ ꓛꓲ ꓢꓲ ꓬꓲ ꓪꓽ ꓠꓽ ꓟꓴꓽ ꓗꓪ ꓝꓲ ꓡꓱ ꓐꓯ ꓖꓶ ꓡ ꓪ ꓗꓹ ꓛꓲ ꓠꓬꓲ ꓐꓰ ꓬꓲ ꓪꓽ ꓠꓬ ꓬꓲ ꓪꓽ ꓔꓯ ꓐꓯ ꓖꓶ ꓡ ꓟ ꓡꓰ ꓐꓰ ꓐꓱ-ꓡꓱ-ꓦꓲ ꓗꓪ ꓙꓻ ꓡꓳ꓿ ꓬꓲ ꓪꓽ ꓠꓬ ꓬꓲ ꓪꓽ ꓔꓯ ꓖꓶ ꓓ ꓟ ꓟꓲꓽ ꓐꓬꓱꓼ ꓘꓶꓽ ꓔꓯ ꓬꓲ ꓪꓽ ꓒ ꓑꓲꓸ ꓣꓱꓽˍ ꓟ ꓕꓲ ꓜꓴ ꓖꓳ ꓡꓱ ꓥ ꓡꓳ꓿ ꓐꓯˍ ꓟ ꓖꓳ ꓡꓱ ꓥꓳ꓿ ꓝꓮꓲ ꓠꓬ ꓢꓷꓸ ꓠꓲꓹ ꓙꓳ ꓢꓴ ꓟꓽ ꓥ꓿ ꓢꓷꓸ ꓠꓲꓹ ꓙꓳ ꓢꓴ ꓠꓬ ꓬꓲ ꓪꓽ ꓢꓲ ꓬꓲ ꓪꓽ ꓡꓳꓸ ꓗꓪ ꓟ ꓔꓯ ꓡꓳꓸ ꓗꓪ ꓠꓬ ꓳ ꓕꓱ ꓟ ꓢꓲ ꓬꓲ ꓪꓽ ꓢꓲ ꓒꓽ ꓬꓰ-ꓢꓴ ꓟꓲ ꓢ ꓬꓰ ꓥ ꓡꓳ꓿ ꓬꓲ ꓪꓽ ꓟꓽ ꓢꓯꓼ ꓗꓪ ꓟꓲ ꓕꓱ ꓟ ꓮꓽ ꓘꓶꓸ ꓪꓽ ꓠꓬꓲˍ ꓟ ꓕꓲ ꓣꓳ ꓦꓵꓻ ꓡꓳ꓿ ꓪ ꓔꓲ ꓤ ꓐꓴ ꓥ ꓟꓽ ꓢꓯꓼ꓿ ꓬꓲ ꓪꓽ ꓠꓬ ꓖꓳ ꓡꓱ ꓢꓲ ꓙꓬ ꓥ꓿ ꓬꓲ ꓪꓴꓸ ꓕꓲ ꓕꓱ ꓟ ꓬꓲ ꓪꓽ ꓧꓪ ꓒꓲꓼ ꓡꓳ ꓟ ꓥ꓿ ꓖꓳ ꓡꓱ ꓧꓪ ꓖꓴ ꓪ ꓔꓲ ꓤ ꓐꓴ ꓥ ꓓꓴ ꓬꓲ ꓪꓽ ꓖꓳ ꓡꓱ ꓙꓬ ꓬꓲ ꓪꓽ ꓓꓵꓽ ꓙ ꓚꓱꓹ ꓠꓬ ꓮ ꓔꓲ ꓥꓳ ꓡꓳ꓿ ꓖꓪ ꓟꓬ ꓟꓽ ꓥ ꓐꓷ ꓐꓰ ꓢꓰꓸ ꓕꓯ ꓟꓽ ꓥ ꓐꓷ ꓐꓷ ꓝꓲ ꓪꓽ ꓓꓳ ꓡ ꓠꓬ ꓝꓲ ꓪꓽ ꓡꓳ ꓠꓬꓲ ꓖꓶ ꓠꓬ ꓗꓴ ꓤ ꓬꓲ ꓪꓽ ꓔꓯ ꓟꓳꓸ ꓖꓶ ꓡꓳ꓿ ꓖꓳ ꓡꓱ ꓬꓲ ꓪꓽ ꓔꓯ ꓖꓳ ꓡꓱ ꓙꓬ ꓗꓷ ꓠꓬꓲ ꓬꓲ ꓪꓽ ꓟꓲ ꓮ ꓡꓶ ꓟꓽ ꓙꓳ ꓗꓷ ꓡꓰ ꓐꓷ ꓣꓳ ꓠꓽ ꓡꓲ ꓙꓲ ꓓꓴ ꓥꓳ ꓟꓽ ꓐꓯ ꓟꓽ ꓥ꓿ ꓬꓲ ꓪꓽ ꓥꓳ ꓡꓳꓸ ꓓꓴ ꓔꓯ ꓬꓲ ꓪꓽ ꓟꓽ ꓒꓲꓼ ꓝꓲ ꓖꓳ ꓡꓱ ꓬꓰ ꓟ ꓔꓯ ꓣꓳ ꓡꓳ ꓟꓳ ꓓ ꓟ ꓖꓳ ꓡꓱ ꓥ ꓡꓳ꓿ ꓝꓲ ꓠꓬ ꓬꓲ ꓪꓽ ꓠꓬ ꓕꓱ ꓕꓲ ꓣꓳ ꓟ ꓠꓬ ꓒꓵꓽˍ ꓟ ꓕꓲ ꓣꓳ ꓥꓳ꓿ ꓮꓸ ꓓꓲꓽ ꓪꓽ ꓠꓬꓲˍ ꓟ ꓕꓲ ꓣꓳ ꓥꓳ ꓐꓯ ꓬꓲ ꓪꓽ ꓠꓬ ꓡꓯꓼ ꓫꓴ ꓙꓽ ꓖꓶ ꓠꓹ ꓟ ꓔꓯꓹ ꓔ ꓥ꓿ ꓥꓳ ꓖꓳ ꓠꓬ ꓪꓴꓸ ꓓꓵ ꓕꓱ ꓓꓳ ꓬꓲ ꓪꓽ ꓙꓽ ꓖꓶ ꓔꓯꓹ ꓔ ꓐꓷ ꓬꓲ ꓪꓽ ꓢ ꓣꓳ ꓥ ꓟ ꓠꓬ ꓡꓲ ꓣꓳ ꓥ ꓣꓳ ꓥ ꓟꓲ ꓣꓳ ꓢꓰꓸ ꓟ ꓢ ꓣꓳ ꓙꓳ ꓥ꓿ ꓬꓲ ꓪꓽ ꓠꓬ ꓔꓯꓹ ꓔ ꓖꓳ ꓢꓲ ꓟꓳꓻ ꓠꓬ ꓬꓲ ꓪꓽ ꓡꓲ ꓬꓰ ꓐꓯ ꓬꓲ ꓪꓽ ꓔꓯꓹ ꓡꓯꓼ ꓫꓴ ꓒꓶꓻ ꓢꓲ ꓪꓴꓸ ꓓꓵ ꓕꓱ ꓢꓲ ꓔꓲ ꓖꓶˍ ꓡꓳ ꓐꓰ ꓖꓳ ꓡꓱ ꓐꓯˍ ꓥ꓿ ꓒꓵꓽˍ ꓟ ꓡ ꓞꓳ ꓪꓴꓸ ꓓꓵ ꓕꓱ ꓒꓵꓽˍ ꓟ ꓡ ꓞꓳ ꓐꓰ ꓬꓲ ꓪꓽ ꓠꓬ ꓙꓽ ꓖꓶ ꓔ ꓐꓷ꓿ ꓣꓳ ꓥ ꓟꓲ ꓣꓳ ꓤꓲ ꓦꓬꓼ ꓠꓬꓲ ꓗꓪ ꓮꓸ ꓓꓲꓽ ꓒꓵꓽˍ ꓟ ꓒꓵꓽ ꓕꓯꓽ ꓢꓲ ꓒꓵꓽ ꓪ ꓔꓲ ꓕꓯꓽ ꓢꓲ ꓟ ꓪ ꓔꓲ ꓔꓯ ꓣꓳ ꓪꓴꓸ ꓓꓵ ꓕꓱ ꓔꓯ ꓥ ꓟ ꓑꓶꓸ ꓓꓴ ꓣꓳ ꓟꓲ ꓔꓲ ꓖꓶ ꓠ ꓔ ꓐꓯˍ ꓟ ꓣꓳ ꓔꓯ ꓖꓳ ꓡꓱ ꓟꓸ ꓖꓶ ꓔ ꓟ ꓖꓳ ꓡꓱ ꓙꓳ꓿ ꓮꓽ ꓘꓶꓸ ꓒꓵꓽˍ ꓟ ꓫꓵꓻ ꓥ ꓝꓮꓲ ꓠꓬ ꓟꓳꓻ ꓬꓰ ꓢꓲꓹ ꓜꓲ ꓥ ꓪ ꓔꓲ ꓐꓴ ꓡꓰ ꓣꓱꓽˍ ꓟ ꓫꓵꓽ ꓛꓵꓽ ꓡꓰ ꓟꓽ ꓓ ꓟ ꓫꓵꓽ ꓮꓽ ꓘꓶꓸ ꓒꓵꓽˍ ꓟ ꓔꓲ ꓖꓶˍ ꓡꓳ ꓐꓯˍ ꓥ꓿ ꓖꓳ ꓠꓬꓲ ꓣꓳ ꓬꓰ-ꓢꓴ ꓟ ꓦꓬꓼ ꓠꓬꓲ ꓣꓳ ꓬꓰ-ꓢꓴ ꓦꓵꓻ ꓟ ꓓꓳꓽ ꓐꓯˍ ꓟ ꓥ ꓕ ꓑꓳꓸ ꓗꓪ ꓣꓳ ꓖꓳ ꓓꓱ ꓔꓯ ꓔꓲ ꓖꓶ ꓠꓹ ꓟ ꓣꓳ ꓙꓳˍ ꓟ ꓔꓲ ꓖꓶ ꓠꓹ ꓟ ꓮꓽ ꓘꓶꓸ ꓬꓰ ꓚꓬꓹ ꓟ ꓖꓳ ꓡꓱ ꓥ ꓡꓳ ꓐꓰ ꓖꓳ ꓡꓱ ꓐꓯ꓿ ꓝꓮꓲ ꓡꓳꓸ ꓬꓰ ꓟ ꓕꓲ ꓟ ꓠꓬ ꓚꓵ ꓚꓵ ꓥꓪ ꓬꓲ ꓪꓽ ꓟꓽ ꓓ ꓟꓽ ꓢ ꓧꓪ ꓥ꓿ ꓬꓲ ꓪꓽ ꓦ ꓑ ꓬꓲ ꓟ ꓬꓲ ꓟ ꓬꓲ ꓘꓳꓼ ꓬꓲ ꓘꓳꓼ ꓡ ꓡꓳ ꓐꓯˍ ꓥ꓿ ꓚ ꓟꓲꓽ ꓪ ꓡꓳꓸ ꓠꓬꓲ ꓕꓯ ꓟꓽ ꓟꓶ ꓟꓽ ꓢ꓿ ꓬꓲ ꓪꓽ ꓓꓵꓽ ꓡ ꓔ ꓟ ꓔꓯ ꓟꓽ ꓒꓬꓱꓼ ꓡ ꓟꓽ ꓢ ꓬꓲ ꓪꓽ ꓧꓪ ꓥ꓿ ꓮꓽ ꓢꓳ ꓥꓪ ꓐꓯˍ ꓡꓰ ꓥꓳ꓿ ꓪ ꓔꓲ ꓛꓳꓽ ꓪ ꓙꓰ ꓠꓬ ꓟꓽ ꓙꓳ ꓗꓷ ꓡꓰ ꓐꓷ ꓬꓲ ꓪꓽ ꓮ ꓕꓲ ꓟ ꓠꓽ ꓟꓽ ꓙꓳ ꓗꓷ ꓡꓰ ꓐꓷ ꓟꓽ ꓚꓱꓹ ꓡꓰ ꓙꓰ ꓟꓽ ꓔ ꓟꓽ ꓢ ꓧꓪ ꓬꓰ ꓥ꓿ ꓣꓳ ꓐꓴ ꓠꓬ ꓕꓳ ꓪ ꓕꓲ ꓫꓵꓽ ꓬꓰ ꓠꓬ ꓡꓳꓹ ꓬꓰ ꓪꓴꓸ ꓛꓲ ꓟꓽ ꓬꓰ ꓐ ꓡ ꓟ ꓮꓽ ꓘꓶꓸ ꓙꓳ꓿ ꓬꓲ ꓕꓱ ꓬꓲ ꓙꓳ ꓕꓱ ꓟ ꓬꓰ ꓫꓸ ꓖꓳ ꓟ ꓬꓰ ꓫꓸ ꓖꓳ ꓟ ꓟꓽ ꓬꓰ ꓐ ꓡ ꓟꓽ ꓔ ꓟ ꓕꓯ ꓠꓽ ꓧꓪ ꓟꓲ ꓕꓱ ꓧꓪ ꓟ ꓖꓳ ꓡꓱ ꓟꓽ ꓗꓷ ꓡꓰ ꓡꓳꓹ ꓬꓰ ꓗꓪ ꓛꓲ ꓟ ꓬꓲ ꓪꓽ ꓓꓵꓽ ꓔ ꓟ ꓡꓰ ꓐꓰ ꓟꓳꓻ ꓡꓳ꓿ ꓪꓴꓸ ꓓꓵ ꓕꓲ ꓪꓺꓼ ꓡꓳ ꓐꓯ ꓡꓳꓹ ꓬꓰ ꓟ ꓕꓲ ꓟ ꓒꓲ-ꓡ ꓪ ꓔꓲ ꓣꓳ ꓮꓽ ꓘꓶꓸ ꓢꓯꓸ ꓥ꓿ ꓢꓷꓸ ꓠꓬꓲ ꓙꓳ ꓢꓴ ꓡꓰ ꓦ ꓥꓪ ꓠꓴꓽ ꓪ ꓔꓲ ꓪ ꓔꓲ ꓤ ꓦꓵ ꓔꓯ ꓬꓰ ꓥ ꓖꓳ ꓓꓱ ꓡ ꓡꓳ ꓐꓯ ꓡꓳ ꓠꓬꓲ ꓬꓲ ꓤ ꓟꓳ ꓪ ꓟ ꓟ ꓟ ꓙꓳ ꓮ ꓠꓬꓲ ꓙꓲ ꓠꓴ ꓐꓯ ꓗꓷ ꓧꓪ ꓟ ꓓ ꓪ ꓟꓷꓽ ꓠꓷꓹ ꓝꓸ ꓒ ꓪ ꓔꓯ ꓐꓯ ꓢꓴ ꓕꓳ ꓶ ꓡꓳ ꓠꓬꓲ ꓙꓬ ꓧꓪ ꓟꓴ ꓡꓰ ꓥꓪ ꓔꓯ ꓐꓯ ꓖꓶ ꓡꓯ ꓢꓰꓼ ꓠꓹ ꓟ ꓙꓽ ꓓꓳ ꓢꓴ ꓖꓳ ꓡꓱ ꓠꓬ ꓥꓪ ꓡꓯ ꓮꓸ ꓫꓵ ꓑꓶꓸ ꓓꓴ ꓓꓵꓽ ꓙ ꓪꓴꓽ ꓧꓶ ꓥ꓿ ꓮ ꓡꓯ ꓥꓪ ꓪ ꓔꓲ ꓥꓪ ꓙꓵꓽ ꓪ ꓦꓴ ꓓꓳ ꓐꓯ ꓟ ꓕꓱ ꓟ ꓣꓳ ꓟ ꓟꓬ ꓘꓶ ꓢꓲ ꓟꓽ ꓢꓯꓼ ꓕꓳ ꓙ ꓖꓳ ꓡꓱ ꓐꓯ ꓓꓳ ꓬꓲ ꓮ ꓘꓶ ꓓꓵꓽ ꓙ ꓪꓴꓽ ꓧꓶ ꓡꓳ꓿ ꓗꓸ ꓠꓯ ꓢꓲ ꓠꓲ ꓙꓳ ꓢꓴ ꓔꓯ ꓟꓴꓽ ꓗꓪ ꓝꓲ ꓓꓴ ꓐꓯ ꓔꓯ ꓬꓲ ꓠꓬ ꓖꓳ ꓟꓽ ꓙꓰ ꓠꓱꓸ ꓐꓯ ꓚꓳ ꓡꓰ ꓔꓯ ꓮ ꓟꓶ ꓠ ꓠꓬꓲ ꓘꓳ ꓖ ꓡ ꓖ ꓙꓲ ꓙꓳ ꓠꓬꓲ ꓘꓳ ꓠꓯꓸ ꓘꓳ ꓟ ꓡ ꓞꓳ ꓦꓲ ꓘꓳ ꓮ ꓐꓲ ꓠꓬꓲ ꓘꓳ ꓠꓯꓸ ꓘꓳ ꓟ ꓡ ꓞꓳ ꓐꓴ ꓮ ꓐ ꓟ ꓐꓴ ꓥꓳ ꓠꓲ ꓕꓲ ꓘꓹ ꓡꓰ ꓮ ꓛꓬ ꓙꓱ ꓠꓬꓲ ꓖꓶ ꓡꓳ ꓐꓯ ꓡꓯ꓿ ꓚꓲ ꓛꓬ ꓐꓲ ꓶ ꓡꓰ ꓬꓲ ꓜꓲ ꓟ ꓠꓬ ꓞꓳ ꓡꓳ ꓡꓳ ꓠꓬꓲ ꓚꓲ ꓛꓬ ꓐꓲ ꓶ ꓮ ꓔꓲ ꓡꓰ ꓟꓽ ꓓꓵꓽ ꓠꓬ ꓟꓽ ꓔ꓿ ꓢꓲ ꓒꓽ ꓬꓰ-ꓢꓴ ꓠꓴ ꓪꓽ ꓚꓲ ꓛꓬ ꓐꓲ ꓶ ꓕꓽ ꓓꓵꓽ ꓠꓽ ꓟ ꓐꓯ꓿ ꓖꓪ ꓟꓲ ꓕꓽ ꓓꓵꓽ ꓠꓽ ꓟꓬꓽ ꓡꓰ ꓝꓲ ꓠꓽ ꓔ꓿ ꓚꓲ ꓛꓬ ꓐꓲ ꓶ ꓡꓰ ꓓꓵꓽ ꓠꓽ ꓟꓬꓽ ꓡꓰ ꓔ ꓠꓽ ꓞꓳ ꓢꓰꓼ ꓢꓰꓼ ꓛꓱꓹ ꓒꓬꓱꓼ ꓡ ꓐꓷ ꓬꓰ ꓠꓬ ꓐꓯ ꓖꓳ ꓟ ꓣꓳ ꓠꓬ ꓖꓳ ꓗꓷ ꓚꓲ ꓥꓶ ꓢꓲ ꓞꓳ ꓤ ꓢꓰꓼ ꓠꓽ ꓛꓲ ꓟꓽ ꓥ ꓐꓯ ꓟꓲ ꓚꓲ ꓛꓬ ꓐꓲ ꓶ ꓡꓰ ꓓꓵꓽ ꓠꓽ ꓗꓷ ꓕꓯ ꓠꓬ ꓞꓳ ꓐꓲ ꓶ ꓟꓽ ꓒꓬꓱꓼ ꓡ ꓗꓷ ꓡ꓿ ꓚꓲ ꓛꓬ ꓐꓲ ꓶ ꓡꓰ ꓓꓵꓽ ꓠꓽ ꓟꓬꓽ ꓠꓬ ꓮ ꓟ ꓞꓳ ꓐꓲ ꓶ ꓓꓵꓽ ꓠꓽ ꓟ ꓐꓲ ꓶ ꓬꓲ ꓙꓵꓹ ꓟꓽ ꓙꓳ꓿ ꓚꓲ ꓛꓬ ꓐꓲ ꓶ ꓡꓰ ꓢꓯꓼ ꓕꓵꓼ ꓠꓹ ꓟ ꓟꓬꓽ ꓡꓰ ꓕꓯ ꓠꓬ ꓞꓳ ꓐꓲ ꓶ ꓬꓲ ꓙꓵꓹ ꓠꓹ ꓟ ꓐꓲ ꓶ ꓔꓬ ꓖꓴ ꓠꓬꓲ ꓖꓴ ꓟꓽ ꓙꓳ꓿ ꓖꓳ ꓡꓱ ꓥꓳ꓿ ꓒꓲ ꓡ ꓠꓽ ꓖꓳ ꓡꓱ ꓗꓷ ꓡꓰꓳ ꓐꓯ ꓣꓳ ꓖꓳ ꓡꓱ ꓡꓳ ꓟ ꓓ꓿ ꓖꓳ ꓠꓬ ꓟꓶ ꓕꓱ ꓡꓱ ꓫꓵꓽ ꓒꓬꓱ ꓫꓬꓼ ꓙꓵ ꓠꓬ ꓮ ꓡꓲ ꓖꓳ ꓐꓰ ꓪꓴꓸ ꓔꓴ ꓐꓯ ꓠꓬ ꓠꓲꓹ ꓟ ꓖꓳ ꓪꓴꓸ ꓔꓴ꓾ ꓠꓲꓹ ꓟ ꓖꓳ ꓪꓴꓸ ꓔꓴ ꓥ꓿ ꓣꓳ ꓪꓴ-ꓢ ꓔꓯ ꓦ ꓡꓱ ꓡꓳ꓿ ꓪꓴ-ꓢ ꓙꓳ ꓟ ꓥ ꓥꓪ ꓟꓲ ꓚꓲ ꓠꓽ ꓙꓲ ꓓꓴ ꓥꓳ ꓟꓽ ꓓꓵꓽ ꓡ ꓦ ꓦ ꓠꓬ ꓟꓽ ꓙꓰ꓿ ꓮ ꓔꓳ ꓪꓴꓸ ꓠꓶ ꓟꓽ ꓙꓳ ꓢꓴ ꓠꓬꓲ ꓖꓳ ꓡꓱ ꓪꓴꓸ ꓠꓶ ꓟꓽ ꓙꓰ ꓢꓴ ꓡꓰ ꓟꓽ ꓥ ꓐꓯ ꓠꓬ ꓥꓪ ꓕꓲ ꓫꓵꓽ ꓬꓰ ꓓꓴ ꓥꓪ ꓢꓲ ꓕꓲ ꓫꓵꓽ ꓢꓲ ꓢꓲ ꓓ ꓐꓬ ꓢꓲ ꓓ ꓛꓲ ꓕꓲ ꓫꓵꓽ ꓬꓰ ꓠꓴ ꓕꓲ ꓫꓵꓽ ꓟꓽ ꓓꓵꓽ ꓡ ꓟꓽ ꓔ꓾ ꓠꓴ ꓘꓶꓸ ꓠꓽ ꓓꓵꓽ ꓡ ꓥ꓿ ꓠꓴ ꓪꓴ-ꓢ ꓓꓳꓽ ꓢꓷꓸ ꓡꓰ ꓢꓲ ꓒꓽ ꓬꓲ ꓔ ꓘꓳ ꓣꓴ ꓠꓹ ꓟ ꓣꓳ ꓢꓷꓸ ꓡꓰ ꓕꓯ ꓣꓳ ꓠꓲꓹ ꓳ ꓪꓽ ꓠꓬꓲ ꓖꓳ ꓡꓱ ꓟ ꓢꓲ ꓒꓽ ꓢꓲ ꓒꓽ ꓬꓰ-ꓢꓴ ꓙꓲ-ꓢꓴ ꓥꓪ ꓘꓳ ꓣꓴ ꓓꓴ ꓥꓳ ꓐꓯ ꓢꓲ ꓣꓳ ꓠꓲꓹ ꓟ ꓠꓯꓸ ꓪꓽ ꓘꓳ ꓣꓴ ꓥ꓿ ꓣꓳ ꓠꓲꓹ ꓟ ꓧꓹ ꓕꓯ ꓟꓽ ꓘꓳ ꓣꓴ ꓠꓬ ꓒꓲꓼ ꓡ ꓟꓽ ꓠ ꓖꓳ ꓡꓱ ꓟ ꓖꓳ ꓡꓱ ꓣꓳ ꓠꓽ ꓟ-ꓡꓲ ꓔꓯ ꓓꓵꓽ ꓠꓬꓲ ꓬꓳ-ꓢꓯꓼ ꓔꓯ ꓓꓵꓽ ꓠꓬꓲ ꓕꓯ ꓗꓹ ꓥ꓿ ꓒꓲ ꓡ ꓢꓲ ꓡꓲ ꓙꓳ ꓒ ꓪ ꓣꓳ ꓮ ꓟ ꓠꓲ ꓳ ꓢꓲ ꓒꓽ ꓬꓰ-ꓢꓴ ꓙꓲ-ꓢꓴ ꓙꓲ-ꓢꓴ ꓪꓴꓸ ꓓꓵ ꓕꓱ ꓬꓲ ꓓꓴ ꓥꓳ ꓡꓯꓼ ꓫꓴ ꓔꓲ ꓖꓶ ꓓꓴ ꓥꓳ ꓟꓽ ꓓꓵꓽ ꓡ ꓛꓲ ꓡ ꓟꓽ ꓓꓵꓽ ꓡ ꓛꓲ ꓡ ꓔꓳ ꓔꓳ ꓦ ꓦ ꓟꓽ ꓬꓰ꓿ ꓗꓷ ꓠꓬꓲ ꓣꓳ ꓠꓽ ꓮ ꓟꓶ ꓣꓳ ꓪꓴ-ꓢ ꓔꓯ ꓦ ꓡꓱ ꓟꓲ ꓕꓲ ꓐꓱ ꓕꓲ ꓪꓽ ꓗꓪ ꓟꓽ ꓓꓵꓽ ꓙꓽ ꓙꓽ ꓕꓲ ꓪꓽ ꓣꓳ ꓶ ꓓꓰꓽ ꓪꓽ ꓘꓴˍ ꓟꓲ ꓮ ꓕꓽ ꓕꓽ ꓘꓴ ꓚꓪ ꓑꓶꓸ ꓓꓴ ꓘꓴ ꓠꓬ ꓘꓴ ꓒꓬꓽ ꓡ ꓐꓯ ꓡꓯ꓿ ꓣꓳ ꓟ ꓠ ꓠꓹ ꓔꓲ ꓒꓴ ꓡꓯꓼ ꓙꓱ ꓥ ꓠꓬ ꓐꓲ ꓜꓲꓼ ꓪꓽ ꓘꓴ ꓣꓳ ꓔꓯ ꓟꓲ ꓘꓴ ꓚꓳ ꓑꓶꓸ ꓓꓴ ꓖꓳ ꓠꓯ ꓘꓴ ꓠꓬ ꓘꓴ ꓐ ꓡ ꓥ꓿ ꓟꓶ ꓘꓶ ꓬꓲ ꓔ ꓟꓲ ꓪꓽ ꓘꓴ ꓐ ꓡ꓿ ꓠꓯ ꓠꓽ ꓔꓴ ꓡ ꓟꓲ ꓪꓽ ꓘꓴ ꓐ ꓡ꓿ ꓪ ꓟꓲ ꓚꓵ ꓚꓵ ꓟ ꓠꓲꓹ ꓟ ꓠꓯꓸ ꓪ ꓚꓵ ꓚꓵ ꓓꓵꓽ ꓢꓲ ꓪꓽ ꓘꓴ ꓟ ꓥ꓿ ꓪꓴ-ꓢ ꓔꓯ ꓣꓳ ꓔꓲ ꓖꓶ ꓕꓳ ꓐꓯ ꓔ ꓬꓲ ꓙ ꓠꓴ ꓠꓲꓹ ꓟ ꓠꓯꓸ ꓪ ꓠꓲꓹ ꓫꓵ ꓠꓲꓹ ꓡꓱ ꓢꓲ ꓓꓵꓽ ꓙ ꓞꓰꓹ ꓢꓲ ꓬꓰ ꓐꓯ ꓠꓬ ꓪꓴ-ꓢ ꓪꓴꓽ ꓙꓳ ꓗꓹ ꓥꓳ꓿ ꓒ-ꓡꓲ-ꓢꓷ ꓐꓴ ꓡꓰ ꓐꓰ ꓟꓽ ꓥ ꓥ ꓢꓴ ꓡꓯ ꓕꓱ ꓡꓱ ꓐꓯ ꓫꓱꓸ ꓖꓶ ꓡ ꓝꓲ ꓐꓴ ꓗꓪ ꓒꓴ ꓗꓷ ꓗꓪ ꓫꓱꓸ ꓡꓱ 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 ꓐꓯ ꓕꓱ ꓟ ꓔꓯ ꓠꓬ ꓪꓴ-ꓢ ꓮꓸ ꓓꓲꓽ ꓠꓲꓹ ꓒꓴ ꓫꓵꓽ ꓟ ꓥꓳ ꓟ꓿ ꓠꓬꓲ ꓣꓳ ꓢꓲ ꓒꓽ ꓬꓰ-ꓢꓴ ꓦꓵꓻ ꓡ ꓟ ꓦ ꓐ ꓕꓲ ꓟ ꓗꓪ ꓣꓳ ꓓꓵꓽ ꓠꓹ ꓔ ꓟ ꓠꓬ ꓠꓲꓹ ꓟ ꓠꓯꓸꓼ ꓗꓪ ꓘꓳ ꓣꓴ ꓓꓴ ꓥꓳ꓿ ꓣꓳ ꓠꓲꓹ ꓟ ꓠꓬ ꓫꓵꓻ ꓡꓰ ꓟꓽ ꓥ ꓟꓲ ꓢꓲ ꓒꓽ ꓔꓯ ꓚꓵ ꓚꓵ ꓘꓳ ꓣꓴ ꓐꓯ ꓠꓬ ꓪꓴꓽ ꓟꓲ ꓓꓳ ꓡ ꓥꓳ꓿ ꓣꓳ ꓠꓬ ꓫꓵꓻ ꓟꓽ ꓗꓴꓸ ꓟꓽ ꓢꓯꓸ ꓟꓲ ꓢꓲ ꓒꓽ ꓠꓴ ꓣꓱꓽ ꓡꓯ ꓐꓯ ꓐꓯ ꓠꓬ ꓬꓲ ꓣꓱꓽ ꓡ ꓥꓳ꓿ ꓣꓳ ꓮꓸ ꓫꓵ ꓙꓵꓽ ꓟꓽ ꓐ ꓗꓪ ꓢꓲ ꓒꓽ ꓠꓴ ꓡꓰ ꓙꓵꓽ ꓖꓶ ꓡꓯ꓿ ꓣꓳ ꓠꓲꓹ ꓟ ꓓꓵꓽ ꓙꓽ ꓢꓲ ꓬꓲ ꓔꓯ ꓘꓳ ꓣꓴ ꓐꓯ ꓬꓲ ꓮ ꓡꓲ ꓙꓵꓽ ꓖꓶ ꓡ ꓥꓳ꓿ ꓖꓳ ꓡꓱ ꓥꓳ꓿ ꓖꓳ ꓡꓱ ꓠꓬꓲ ꓦꓵꓻ ꓡ ꓟ ꓢꓲ ꓒꓽ ꓬꓰ-ꓢꓴ ꓠꓬ ꓲ-ꓟ-ꓠꓴ-ꓡꓲ꓿ ꓣꓳ ꓠꓲꓹ ꓟ ꓠꓯꓸꓼ ꓗꓪ ꓔꓯ ꓠꓲꓹ ꓫꓵ ꓢꓲ ꓒꓽ ꓥꓳ ꓐꓯ ꓥ꓿ ꓖꓳ ꓠꓬꓲ ꓮꓽ ꓙꓵ ꓢꓴ ꓠꓲꓹ ꓟ ꓠꓯꓸꓼ ꓗꓪ ꓟꓲ ꓢꓲ ꓒꓽ ꓔꓯ ꓘꓳ ꓣꓴ ꓢꓲ ꓲ-ꓟ-ꓠꓴ-ꓡꓲ ꓢꓲ ꓒꓽ ꓬꓰ-ꓢꓴ ꓙꓲ ꓡꓰ ꓙꓵꓽ ꓟ ꓗꓪ ꓐꓰ ꓣꓳ ꓤꓲ ꓗꓪ ꓣꓳ ꓮꓸ ꓫꓵ ꓟꓽ ꓢꓷꓸ ꓟꓽ ꓗꓴꓸ ꓥ ꓟꓲ ꓪꓴ-ꓢ ꓟꓲ ꓓꓳꓽ ꓓꓳ ꓡ ꓢꓴ ꓒꓲꓼ ꓡ ꓝꓲ ꓡꓯ ꓐꓰ ꓮꓽ ꓙꓵ ꓕꓯ ꓢꓲ ꓗꓪ ꓐꓹ ꓐ ꓪꓴ-ꓢ ꓚꓵ ꓚꓵ ꓖꓶ ꓥꓳ ꓙꓳ ꓖꓶ ꓝꓲ ꓫꓸ ꓟ ꓡꓳ꓿